ꓮꓽ ꓙꓵ ꓢꓴ ꓧꓪ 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 ꓙꓬ ꓪ ꓧꓪ ꓧꓪ ꓐꓯ ꓟꓴ ꓓꓳ ꓡꓳ ꓥ꓿ ꓮ ꓔꓲ ꓛꓲ ꓦ ꓓꓯ ꓡ ꓗꓷ ꓙ ꓣꓳ꓿ ꓮ ꓚ ꓔꓯ ꓮ ꓔꓯ ꓐ ꓡ ꓓ ꓟ ꓑ ꓡ ꓗꓷ ꓐ ꓡ ꓗꓷ ꓡꓰ ꓥ꓿ ꓢ ꓘꓪ ꓟꓳ ꓠꓲꓹ ꓟꓲ ꓠꓯ ꓠꓯ ꓪ ꓦꓶ ꓟꓳ ꓡ ꓘꓳ ꓥ꓿ ꓖꓳ ꓡꓱ ꓠꓬꓲ ꓪꓴ-ꓢ ꓡꓱ ꓛꓰ ꓠꓯ ꓗꓷ ꓫꓸ ꓟꓳ ꓪ ꓥ꓿ ꓠꓲꓹ ꓟꓲ ꓬꓰ-ꓢꓴ ꓦꓲ ꓑꓮꓲ ꓗꓪ ꓥ ꓬꓲ ꓟꓶ ꓟꓸ ꓒ ꓪꓴ ꓡꓰ ꓥ ꓬꓲ ꓟꓶ ꓠꓴ ꓫꓵꓽ ꓐꓰ ꓦꓲ ꓠꓬꓲ ꓫꓵꓽ ꓡ ꓥꓳ ꓬꓲ ꓟꓶ ꓥ ꓠꓬꓲ ꓠꓯ ꓠꓯ ꓔꓲ ꓙꓳ꓿ ꓥꓪ ꓔꓲ ꓗꓪ ꓐꓯ ꓐꓯ ꓠꓲ ꓥ ꓘꓳ ꓣꓴ ꓞꓳ ꓟꓸ ꓒ ꓖꓳ ꓡꓱ ꓢꓯꓼ ꓕꓵꓼ ꓔꓬ ꓥꓳ ꓥ꓿ ꓪꓽ ꓙꓱꓽ ꓗꓪ ꓦꓶ ꓢ ꓘꓳꓼ ꓥ ꓩꓴ-ꓡꓲ-ꓓ ꓪ ꓚ ꓥ ꓡ ꓢ ꓘꓳꓼ ꓞꓲ ꓖꓳ ꓡꓱ ꓢꓯꓼ ꓕꓵꓼ ꓗꓳ ꓡꓳ ꓥ꓿ ꓖꓳ ꓡꓱ ꓕꓲ ꓗꓪ ꓕꓲ ꓧꓪ ꓡ ꓦꓲ ꓠꓬꓲ ꓕꓲ ꓗꓪ ꓔꓲ ꓟꓸ ꓡ ꓐꓰ ꓦꓲ ꓕꓲ ꓗꓪ ꓔꓲ ꓘꓳ ꓣꓴ ꓖꓴ ꓡ ꓠꓬꓲ ꓥ ꓐꓰ ꓕꓲ ꓠꓲ ꓗꓪ ꓘꓳ ꓖꓴ ꓡ ꓠꓬꓲ ꓗꓷ ꓫꓸ ꓟꓳ ꓪ ꓥ꓿ ꓠꓯ ꓕꓲ ꓙꓱ ꓗꓪ ꓥ ꓟꓲ ꓬꓲ ꓙꓱ ꓖꓶ ꓡ ꓢꓴ ꓔꓯ ꓥ ꓟꓲ ꓟꓸ ꓒ ꓟ ꓔꓯ ꓥ ꓟꓲ ꓗꓷ ꓫꓸ ꓟꓳ ꓪ ꓥ꓿ ꓖꓳ ꓡꓱ ꓠꓬꓲ ꓥ ꓕꓲ ꓠꓬꓲ ꓕꓲ ꓠꓬꓲ ꓗꓪ ꓣꓳ ꓑꓳꓽ ꓬꓰ ꓟ ꓦꓬꓼ ꓠꓬꓲ ꓗꓪ ꓟꓸ ꓒ ꓐꓴ ꓡꓰ ꓣꓳ ꓪꓴ-ꓢ ꓐꓯ ꓘꓶ ꓥ ꓟꓬꓱ ꓫꓵꓽ ꓟꓬꓱ ꓒꓳꓹ ꓗꓪ ꓐꓰ ꓣꓳ ꓔꓯ ꓟꓸ ꓖꓶ ꓡ ꓟ ꓖꓳ ꓡꓱ ꓙꓳ ꓥ꓿ ꓖꓳ ꓡꓱ ꓠꓲꓹ ꓟꓲ ꓠꓯꓼ ꓕꓲ ꓙꓱ ꓗꓪ ꓐꓰ ꓥ ꓟꓲ ꓥꓪ ꓕꓲ ꓚꓱꓹ ꓔꓲ ꓕꓲ ꓥ ꓙꓽ ꓖꓶ ꓡ ꓦꓲ ꓠꓬꓲ ꓕꓲ ꓫꓬꓼ ꓖꓶ ꓡ ꓟ ꓥꓳ ꓥ꓿ ꓖꓳ ꓡꓱ ꓠꓬꓲ ꓣꓳ ꓪꓴ-ꓢ ꓔꓯ ꓧꓶꓸ ꓕꓯ ꓪꓽ ꓘꓴ ꓓꓴ ꓬꓰ ꓡꓯ ꓥ꓿ ꓟꓳꓻ ꓡꓳꓹ ꓬꓰ ꓟ ꓢꓲ ꓒꓽ ꓥꓪ ꓠꓴ ꓮ ꓐ ꓐꓹ ꓪꓴ-ꓢ ꓔꓯ ꓗꓷ ꓫꓸ ꓟꓳ ꓡꓳ꓿ ꓥꓪ ꓠꓴ ꓢꓯꓸ ꓔꓬ ꓪ ꓢꓲ ꓢꓯꓼ ꓦ ꓪ ꓢꓲ ꓡꓯꓼ ꓫꓵ ꓠꓴ ꓐꓯ ꓘꓶ ꓔꓯ ꓥꓪ ꓠꓴ ꓑ ꓙꓽ ꓟꓶ ꓠꓬꓲ ꓪꓴ-ꓢ ꓠꓴ ꓔꓯ ꓗꓷ ꓫꓸ ꓟꓳ ꓡꓳ꓿ ꓡꓯꓼ ꓫꓵ ꓕꓲ ꓙꓲ ꓗꓪ ꓥ ꓟꓲ ꓠꓴ ꓐꓯ ꓘꓶ ꓢꓪꓸ ꓕꓯ ꓠꓴ ꓢꓲꓽ ꓫꓬ ꓟ ꓦ ꓥꓪ ꓠꓴ ꓘꓴ ꓠꓯꓸ ꓗꓪ ꓔꓬ ꓖꓶ ꓢꓲ ꓠꓬꓲ ꓠꓴ ꓐꓯ ꓘꓶ ꓮꓽ ꓙꓵ ꓡꓱꓸ ꓔꓯ ꓥꓪ ꓠꓴ ꓙꓽ ꓜꓲ ꓐ ꓡ ꓠꓹ ꓟ ꓠꓴ ꓬꓲꓼ ꓙ ꓔ ꓔ ꓖꓶ ꓡꓯ꓿ ꓡꓯꓼ ꓫꓵ ꓠ ꓠꓹ ꓢꓴ ꓟꓸ ꓢꓴ ꓥꓪ ꓚꓲ ꓫꓬꓼ ꓔꓯ ꓥ ꓟꓲ ꓚ ꓢꓴ ꓔꓯ ꓥ ꓟꓲ ꓣꓱꓽ ꓬꓯꓼ ꓖꓴ ꓕꓲ ꓡꓰ ꓒꓬꓱꓼ ꓡ ꓝꓲ ꓡꓯ꓿ ꓥꓪ ꓠꓴ ꓐꓹ ꓐꓹ ꓢꓴ ꓠꓴ ꓔꓯ ꓡꓰ ꓙꓱ ꓖꓶ ꓥꓳ ꓬꓰ-ꓢꓴ ꓟꓲ ꓗꓪ ꓐꓰ ꓓꓰꓽ ꓡꓳ꓿ ꓕꓲ ꓡ ꓝꓲ ꓠꓲꓹ ꓟꓲ ꓡꓯꓼ ꓫꓵ ꓐꓱ ꓡꓯꓽ ꓘꓳ ꓠꓲꓹ ꓫꓵ ꓟ ꓟꓸ ꓟꓲ ꓠꓬ ꓬꓲ ꓕꓲ ꓟꓳꓼ ꓠꓬ ꓥ ꓥꓳ ꓡꓳꓸ ꓓꓴ ꓬꓰ-ꓢꓴ ꓥ ꓐꓯ ꓟ ꓬꓲ ꓕꓲ ꓟꓳꓼ ꓗꓪ ꓐꓰ ꓜꓴ ꓔ ꓡꓳ ꓥ꓿ ꓥꓳ ꓡꓳꓸ ꓓꓴ ꓬꓰ-ꓢꓴ ꓥ꓿ ꓖꓳ ꓡꓱ ꓠꓬꓲ ꓘꓶꓽ ꓫꓵꓽ ꓡꓱ ꓦꓬꓼ ꓠꓬꓲ ꓗꓪ ꓔꓱꓹ ꓠꓬꓲ ꓗꓷ ꓥꓳ ꓟꓸ ꓠꓬ ꓥ꓿ ꓘꓶꓽ ꓫꓵꓽ ꓡꓱ ꓦꓬꓼ ꓠꓬꓲ ꓢꓴ ꓬꓲ-ꓢꓷ-ꓡꓰ ꓡ ꓞꓳ ꓐꓴ ꓧꓶꓸ ꓕꓯ ꓟ ꓡ ꓞꓳ ꓐꓴ ꓥ꓿ ꓬꓰ-ꓢꓴ ꓦꓵꓻ ꓡ ꓕꓱ ꓟ ꓔꓯ ꓮꓽ ꓘꓶꓸ ꓐꓰ ꓡꓳꓸ ꓠꓬꓹ ꓟ ꓥ ꓥꓳ ꓡꓳꓸ ꓔꓬ ꓟ ꓥ ꓡ ꓞꓳ ꓐꓴ ꓥ ꓟꓲ-ꓢ-ꓬ ꓦꓵꓻ ꓡ ꓟ ꓔꓯ ꓡꓳꓸ ꓔꓬ ꓢꓴ ꓥ ꓧꓶꓸ ꓕꓯ ꓟ ꓡ ꓞꓳ ꓖꓳ ꓡꓳ ꓟ ꓠꓬ ꓠꓬꓲꓸ ꓠꓬꓲ ꓣꓳ ꓥꓳ ꓡꓳꓸ ꓔꓬ ꓟ ꓠꓬ ꓮꓸ ꓫꓵ ꓔꓯ ꓥꓳ ꓡꓳꓸ ꓔꓬ꓾ ꓬꓰ-ꓢꓴ ꓦꓵꓻ ꓡ ꓟ ꓔꓯ ꓥꓳ ꓡꓳꓸ ꓔꓬ꓾ ꓬꓲꓼ ꓡ ꓟ ꓔꓯ ꓥꓳ ꓡꓳꓸ ꓔꓬ꓾ ꓬꓲꓼ ꓡ ꓟ ꓔꓯ ꓥꓳ ꓡꓳꓸ ꓔꓬ ꓥ꓿ ꓖꓳ ꓡꓱ ꓕꓲ ꓠꓬꓲꓽ ꓟ ꓗꓪ ꓐꓰ ꓕꓲ ꓢꓳ ꓙ ꓡꓯꓽ ꓘꓳ ꓠꓲꓹ ꓫꓵˍ ꓥ꓿ ꓬꓲ ꓪꓴꓸ ꓕꓲ ꓟ ꓗꓪ ꓟꓲꓽ-ꓢ-ꓬ ꓦꓵꓻ ꓡ ꓟ ꓔꓯ ꓥꓳ ꓡꓳꓸ ꓢꓴ ꓥ꓿ ꓘꓶꓽ ꓫꓵꓽ ꓡꓱ ꓦꓬꓼ ꓠꓬꓲ ꓗꓪ ꓡ ꓞꓳ ꓐꓴ꓾ ꓬꓲ-ꓢꓷ-ꓡꓰ ꓡ ꓞꓳ ꓐꓴ꓾ ꓬꓴ-ꓓ ꓡ ꓞꓳ ꓐꓴ ꓥ꓾ ꓬꓲ-ꓢ-ꓬ ꓕꓳ ꓶ ꓘꓴꓽ ꓠꓯꓸ ꓘꓴꓽ ꓗꓪ ꓟꓷꓽ ꓠꓷꓹ ꓝꓸ ꓔ ꓟ ꓮꓽ ꓙꓵ ꓥ꓿ ꓖꓳ ꓗꓸ ꓠꓬ 700 ꓘꓳꓼ ꓐꓲ ꓡꓰ ꓗꓸ ꓠꓬꓲ ꓢꓲ ꓠꓬꓲ ꓥ꓾ 700 ꓘꓳꓼ ꓥ꓾ ꓬꓰ-ꓢꓴ ꓦꓵꓻ ꓡ ꓥ꓿ ꓬꓰ-ꓢꓴ ꓟꓽ ꓦꓵꓻ ꓡ ꓧꓶꓸ ꓕꓯ ꓗꓪ ꓥ꓾ ꓟꓷꓽ ꓠꓷꓹ ꓝꓸ ꓔ ꓟ 700 ꓘꓳꓼ ꓥ꓿ ꓖꓳ ꓡꓱ ꓠꓬꓲ ꓮ ꓟꓶ ꓣꓳ ꓥꓳ ꓡꓳꓸ ꓔꓬ ꓟ ꓠꓬ ꓥ꓾ ꓬꓰ-ꓢꓴ ꓦꓵꓻ ꓡ ꓟ ꓔꓯ ꓟꓽ ꓥ ꓥ꓿ ꓖꓳ ꓡꓱ ꓠꓬꓲ ꓘꓶꓽ ꓫꓵꓽ ꓡꓱ ꓦꓬꓼ ꓠꓬꓲ ꓗꓪ ꓬꓲ-ꓢꓷ-ꓡꓰ ꓡ ꓞꓳ ꓐꓴ ꓐꓱ ꓶ ꓥꓳ ꓟ ꓠꓬ ꓬꓲ ꓪꓽ ꓠꓬ ꓦꓵꓻ ꓡ ꓟ ꓔꓯ ꓥꓳ ꓡꓳꓸ ꓔꓬ꓿ ꓖꓳ ꓡꓱ ꓠꓬꓲ ꓬꓲ ꓪꓽ ꓐꓱ ꓶ ꓠꓬ ꓟꓷꓽ ꓠꓷꓹ ꓝꓸ ꓘꓶꓽ ꓗꓷ ꓡꓰ꓿ ꓟꓷꓽ ꓠꓷꓹ ꓝꓸ ꓘꓶꓽ ꓥ꓿ ꓘꓶꓽ ꓫꓵꓽ ꓡꓱ ꓦꓬꓼ ꓠꓬꓲ ꓗꓪ ꓟꓲꓽ-ꓢ-ꓬ ꓔꓯ ꓟꓳꓸ ꓟꓷꓽ ꓠꓷꓹ ꓝꓸ ꓔ ꓟ ꓥ꓾ ꓠꓲꓸ ꓟꓲ ꓣꓳ ꓦꓬꓼ ꓠꓬꓲ ꓗꓪ ꓐꓲ ꓡ ꓥ꓾ ꓦꓵꓻ ꓡ ꓗꓷꓳ꓾ ꓗꓳꓸ ꓙꓰ ꓗꓷꓳ꓾ 2000 ꓘꓳꓼ ꓙꓳ ꓥ꓾ ꓦꓵꓻ ꓗꓳꓸ ꓡ ꓗꓷꓳ꓿ ꓥꓪ ꓠꓬꓲꓸ ꓠꓬꓲ ꓣꓳ ꓠꓬ ꓘꓳ-ꓣꓳ-ꓠ ꓟ ꓡꓰ꓾ ꓙꓲ ꓠꓹ ꓟ ꓡꓰ꓿ ꓦꓵꓻ ꓡ ꓗꓷ ꓢꓲ ꓠꓬꓲ ꓣꓳ ꓐꓱ ꓶ ꓚꓱꓸ ꓙ ꓗꓷꓳ꓾ ꓧꓪꓽ ꓗꓳ ꓓꓵ ꓒꓲꓼ ꓡꓺꓳ꓾ ꓫꓸ ꓬꓲꓼ ꓡꓺꓳ꓿ ꓘꓶꓽ ꓫꓵꓽ ꓡꓱ ꓦꓬꓼ ꓠꓬꓲ ꓗꓪ ꓟꓲꓽ-ꓢ-ꓬ ꓐꓯˍ ꓟ ꓠꓬ ꓟꓲ ꓞꓲ ꓟꓲ ꓔ ꓢꓴ ꓥ꓿ ꓓ-ꓠꓬꓲ-ꓡꓲ ꓕꓳ ꓶ 7 ꓕꓱ 13 ꓝꓲ꓾ 14 ꓝꓲ꓾ 9 ꓕꓱ 24 ꓝꓲ꓾ 27 ꓝꓲ ꓗꓪ ꓥ ꓟꓲ ꓥ꓾ ꓖꓳ ꓗꓪ ꓟꓷꓽ ꓠꓷꓹ ꓝꓸ ꓔ ꓟ ꓖꓳ ꓗꓪ ꓙꓳˍ ꓥ꓿ ꓖꓳ ꓠꓬꓲ ꓘꓶꓽ ꓫꓵꓽ ꓫꓵꓽ ꓗꓪ ꓟ ꓥ ꓙꓲ-ꓢꓴ ꓔꓯ ꓐꓯ ꓔꓬ ꓟ ꓥ ꓖꓳ ꓕꓲ ꓝꓲꓸ ꓗꓪ ꓘꓶꓽ ꓫꓵꓽ ꓡꓱ ꓗꓪ ꓥ 40 ꓧꓪꓹ ꓟꓽ ꓞꓲ ꓥ ꓟꓲꓽ-ꓢ-ꓬ ꓔꓯ ꓟꓳꓸ ꓟꓷꓽ ꓠꓷꓹ ꓝꓸ ꓔ ꓟ ꓖꓳ ꓡꓱ ꓙꓳˍ꓿ ꓕꓳ ꓟ ꓠꓬ ꓙꓲ-ꓢꓴ ꓔꓯ ꓐꓯ ꓔꓬ ꓟ ꓙꓲ-ꓢꓴ ꓬꓲ ꓖꓳ ꓓꓱꓽ ꓗꓪ ꓐꓲ ꓡꓰ ꓠ ꓗꓹ ꓟ ꓔꓯ ꓟꓳꓸ ꓟꓷꓽ ꓠꓷꓹ ꓝꓸ ꓔ ꓦꓲ ꓘꓶꓽ ꓫꓵꓽ ꓡꓱ ꓗꓪ ꓟ ꓟꓷꓽ ꓠꓷꓹ ꓝꓸ ꓘꓶꓽ ꓘꓶꓽ ꓫꓵꓽ ꓫꓵꓽ ꓗꓪ ꓐꓲ ꓡꓰˍ ꓟ ꓥ꓿ ꓖꓳ ꓡꓱ ꓠꓬꓲ ꓙꓲ-ꓢꓴ ꓠꓬ ꓬꓲ ꓣꓳ ꓕꓲ ꓣꓳ ꓕꓲ ꓥꓳ ꓟ ꓠꓬ ꓢꓲ ꓕꓲ ꓣꓳ ꓥ꓿ ꓬꓰ-ꓢꓴ ꓡ ꓞꓳ ꓗꓳꓸ ꓓꓱ ꓥ꓾ ꓡ ꓞꓳ ꓗꓳꓸ ꓓꓱ ꓙꓳˍ ꓟ ꓬꓲ-ꓢ-ꓬ ꓕꓳ ꓶ 9 ꓕꓱ 6 ꓝꓲ ꓘꓶꓽ ꓫꓵꓽ ꓫꓵꓽ ꓗꓪ ꓡꓳꓸ ꓠꓬꓲ ꓗꓷ ꓥꓳ ꓟ ꓠꓬ ꓥ ꓡꓴꓽ ꓧꓹ ꓕꓳ ꓶ 2 ꓕꓱ 11 ꓝꓲ꓾ ꓬꓲ-ꓢ-ꓬ ꓕꓳ ꓶ 7 ꓕꓱ 14 ꓝꓲ꓾ ꓟ-ꓕꓲ ꓕꓳ ꓶ 1 ꓕꓱ 23 ꓝꓲ꓿ ꓥ꓿ ꓡ ꓞꓳ ꓗꓳ ꓓꓱ ꓙꓳˍ ꓟ ꓡ ꓞꓳ ꓗꓳ ꓓꓱ ꓒꓬꓱꓼ ꓡ ꓟ 7 ꓕꓱ 14 ꓝꓲꓸ ꓘꓴꓽ ꓠꓯꓸ ꓘꓴꓽ ꓗꓪ ꓦꓲ-ꓐꓱ-ꓣꓴ ꓕꓳ ꓶ 2 ꓕꓱ 14 ꓝꓲꓸ ꓗꓪ ꓥ ꓟꓲ ꓖꓳ ꓡꓱ ꓙꓳˍ꓿ ꓝꓮꓲ ꓬꓲ ꓓꓽ ꓟ ꓥꓳ ꓐꓯ ꓠꓬ ꓓ-ꓪꓵ ꓬꓲ ꓙꓵꓽ ꓠꓬꓲꓸ ꓕꓲ ꓗꓪ ꓠꓬꓲ ꓠꓸ ꓢꓴ ꓖꓳ ꓡꓱ ꓙꓳˍ ꓡꓳ ꓥ꓿ ꓖꓳ ꓡꓱ ꓠꓬꓲ ꓖꓳ ꓗꓪ ꓥ ꓟꓲ 2 ꓢ-ꓟꓴ-ꓬꓲ ꓕꓳ ꓶ ꓥ 7 ꓕꓱ 11 ꓝꓲꓸ ꓗꓪ ꓐꓰ 16 ꓝꓲꓸ ꓥ꓾ ꓬꓲ-ꓢ-ꓬ ꓕꓳ ꓶ 9 ꓕꓱ 7 ꓝꓲꓸ ꓗꓪ ꓖꓳ ꓡꓱ ꓡꓳꓸ ꓓꓳ ꓡ ꓡꓳ ꓥ꓿ ꓓ-ꓪꓵ ꓙꓵꓽ ꓠꓬꓲꓸ ꓕꓲ ꓗꓪ ꓠꓬꓲ ꓠꓸ ꓡ ꓢꓴ ꓥ꓿ ꓖꓳ ꓡꓱ ꓠꓬꓲ ꓬꓰ-ꓢꓴ ꓦꓵꓻ ꓡ ꓗꓸ ꓠꓬ ꓥ ꓟꓲ-ꓢ-ꓬ ꓦꓵꓻ ꓡ ꓗꓸ ꓠꓬ ꓬꓴ-ꓔ ꓡ ꓞꓳ ꓐꓴ ꓬꓲ-ꓢꓷ-ꓡꓰ ꓡ ꓞꓳ ꓐꓴ ꓬꓰ-ꓢꓴ ꓔꓯ ꓘꓳ ꓣꓴˍ ꓟ ꓙꓳˍ ꓟꓽ ꓗꓷ ꓡ ꓦꓲ꓿ ꓮꓸ ꓫꓵ ꓑꓳꓸ ꓓꓴ ꓬꓲ ꓪꓽ ꓚꓰ ꓠꓲꓹ ꓘꓴ ꓠꓯꓸ ꓘꓴ ꓗꓪ ꓬꓲ ꓪꓽ ꓠꓲꓹ ꓟ ꓘꓴ ꓠꓯꓸ ꓗꓪ ꓬꓲ ꓪꓽ ꓓꓵꓽ ꓙꓽ ꓔ ꓟ ꓘꓴ ꓠꓯꓸ ꓘꓴ ꓗꓪ ꓓꓵꓽ ꓙꓽ ꓔ ꓪ ꓡꓰ ꓐꓰ ꓟꓽ ꓒꓬꓱꓼ ꓡ ꓦꓲ꓿ ꓓꓵꓽ ꓙꓽ ꓔ ꓪ ꓡꓰ ꓐꓰ ꓟꓽ ꓦꓵꓻ ꓡ ꓦꓲ꓿ ꓖꓳ ꓡꓱ ꓠꓬꓲ ꓟ-ꓕꓲ ꓕꓳ ꓘꓴ ꓠꓯꓸ ꓘꓴ ꓗꓪ ꓥ ꓟꓲ ꓬꓰ-ꓢꓴ ꓦꓵꓻ ꓡ ꓟ ꓓꓳꓽ ꓔꓯ ꓬꓲ ꓪꓴꓸ ꓐꓯ ꓖꓶˍ ꓟ ꓮꓽ ꓟ ꓔꓯ ꓧꓶꓸ ꓕꓯ ꓐꓯ ꓖꓶˍ ꓐꓯ ꓮ ꓣꓳ ꓡꓳꓸ ꓢꓴ꓿ ꓮꓸ ꓫꓵ ꓑꓳꓸ ꓓꓴ ꓮ ꓣꓳ ꓡꓳꓸ ꓢꓴ ꓔꓯ ꓧꓶꓸ ꓕꓯ ꓐꓯ ꓖꓶˍ꓿ ꓮꓸ ꓫꓵ ꓑꓳꓸ ꓓꓴ ꓢꓲ ꓠꓲꓹ ꓜꓳ ꓒ ꓧꓹ ꓕꓲ ꓟꓽ ꓡ꓿ ꓮꓸ ꓫꓵ ꓑꓳꓸ ꓓꓴ ꓪ ꓔꓲ ꓐꓴ ꓧꓶꓸ ꓕꓯ ꓟꓽ ꓡ꓿ ꓖꓳ ꓟ ꓔꓯ ꓥ ꓟꓲ ꓓꓵꓽ ꓙꓽ ꓠꓬꓲ ꓓꓴ ꓖꓳ ꓡꓱ ꓙꓳˍ꓿ ꓖꓳ ꓡꓱ ꓠꓬꓲ ꓢꓲ ꓠꓲ ꓜꓳ ꓒ ꓪꓴ ꓒ ꓡ ꓗꓷ ꓥꓳ ꓐꓯ ꓠꓬ ꓟꓽ ꓥ ꓮ ꓡꓲ ꓓꓵꓽ ꓙꓽ꓿ ꓪ ꓔꓲ ꓒ ꓪꓴ ꓢꓲꓽ ꓒ ꓪꓴ ꓡ ꓒ ꓐꓯ ꓖꓶ ꓥꓳ ꓐꓯ ꓠꓬ ꓮ ꓣꓳ ꓡꓳꓸ ꓢꓴ ꓠꓬ ꓙꓱꓽ ꓤ ꓟ ꓤ ꓦꓲ ꓮ ꓡꓲ ꓗꓪ ꓡꓲ ꓕꓲ ꓔꓳꓸ ꓗꓪ ꓓꓽ ꓟ ꓔꓯ ꓗꓽ ꓢꓲ ꓔ ꓢꓴ꓾ ꓢꓲ ꓔ ꓢꓴ꓾ ꓙꓱꓽ ꓤ ꓟ ꓤ ꓦꓲ ꓮ ꓡꓲ ꓘꓪ ꓓꓽ ꓥ꓿ ꓚꓬ ꓕꓲ ꓟ ꓥꓳ ꓟꓸ ꓠꓬ ꓮ ꓣꓳ ꓡꓳꓸ ꓢꓴ ꓥꓳ ꓟꓸ ꓠꓬ ꓢꓴ ꓕꓲ ꓘꓶꓸ ꓟꓽ ꓠ ꓠꓹ ꓢꓴ ꓛꓬ ꓡꓯꓸ ꓚꓬ ꓢꓴ꓾ ꓥ ꓬꓲ ꓟꓲ ꓛꓬ ꓡꓯꓸ ꓚꓬ ꓢꓴ꓾ ꓢꓴ ꓕꓲ ꓘꓶꓸ ꓟꓽ ꓒꓵꓽ ꓢꓴ꓾ ꓟꓵꓽ ꓖꓳ ꓕꓲ ꓟꓵꓽ ꓥ ꓟꓲ ꓥ ꓟꓲ ꓬꓲ ꓪꓽ ꓬꓲ ꓔꓬ ꓟ ꓥ ꓟꓲ ꓮ ꓣꓳ ꓡꓳꓸ ꓢꓴ ꓟꓵꓽ ꓬꓲ ꓔꓬ ꓟ ꓥ ꓟꓲ ꓒꓵꓽ ꓟ ꓟꓵꓽ ꓟꓽ ꓥ꓿ ꓟꓲ ꓓꓳꓽ ꓙꓳ ꓟ ꓟꓵꓽ ꓟꓽ ꓥ꓿ ꓖꓳ ꓡꓱ ꓠꓬꓲ ꓢꓲ ꓒꓽ ꓬꓰ-ꓢꓴ ꓥ ꓟꓲ ꓖꓴ ꓗꓶꓸ ꓞꓲ ꓜ ꓣꓳꓽ ꓢꓲ ꓠꓬꓲ ꓟꓽ ꓥ꓿ ꓟꓴꓽ ꓗꓪ ꓝꓲ ꓓꓴ ꓐꓴ ꓡꓰ ꓠꓬꓲ ꓙꓵꓽ ꓪ ꓙꓳ ꓢꓴ ꓔꓯ ꓧꓶꓸ ꓕꓲ ꓟꓽ ꓟꓳꓸ ꓖꓶ꓿ ꓮ ꓣꓳ ꓡꓳ ꓢꓴ ꓪꓯ ꓧꓶꓸ ꓕꓲ ꓟꓳꓸ ꓖꓶ ꓦꓲ ꓠꓬꓲ ꓠꓴ ꓪꓽ ꓐꓱ ꓶ ꓚꓬꓴ ꓢꓲ ꓒꓽ ꓠꓬ ꓖꓳ ꓗꓪ ꓦꓵꓻ ꓗꓷ ꓔ ꓡꓳ꓿ ꓠꓴ ꓪꓽ ꓙꓲ ꓦꓲ ꓡꓳꓸ ꓠꓬꓲ ꓖꓳ ꓗꓪ ꓔꓱꓹ ꓠꓬꓲ ꓗꓷ ꓕꓯ ꓥꓳ ꓟꓬ ꓚꓵ ꓚꓵ ꓥ ꓖꓳ ꓡꓱ ꓢꓲ ꓗꓷ ꓔ ꓟ ꓖꓳ ꓡꓱ ꓡꓳꓸ ꓓꓳ ꓡ꓿ ꓖꓳ ꓗꓸ ꓠꓯꓸ ꓢꓲ ꓡꓰ ꓥ ꓢꓲ ꓠꓲꓹ ꓜꓴ ꓒ ꓐꓴ ꓡ ꓗꓷ ꓥ꓿ ꓡ ꓦꓲ ꓠꓬꓲ ꓔꓲ ꓖꓶˍ ꓟ ꓖꓳ ꓡꓱ ꓙꓳˍ ꓥ꓿ ꓖꓳ ꓡꓱ ꓠꓬꓲ ꓬꓰ-ꓢꓴ ꓦꓵꓻ ꓡ ꓟ ꓗꓪ ꓥ ꓬꓲ-ꓢꓷ-ꓡꓰ ꓡ ꓞꓳ ꓐꓴ ꓬꓴ-ꓔ ꓡ ꓞꓳ ꓐꓴ ꓓꓵꓽ ꓙꓽ ꓔ ꓟ ꓠꓬ ꓪ ꓔꓲ ꓙꓵꓽ ꓠꓬꓲꓸ ꓕꓲ ꓗꓪ ꓦꓵꓻ ꓡ ꓥꓳ꓾ ꓪ ꓓ-ꓪꓵ ꓡꓳ ꓒꓱ ꓗꓪ ꓦꓵꓻ ꓡ ꓥꓳ꓾ ꓥ ꓪ ꓔꓲ ꓦꓲ ꓪ ꓔꓲ ꓙ ꓗꓪ ꓦꓵꓻ ꓡ ꓥꓳ꓿ ꓥ ꓬꓲ ꓪꓽ ꓠꓲꓹ ꓟ ꓘꓴ ꓠꓯꓸ ꓗꓪ ꓖꓳ ꓡꓱ ꓙꓳ ꓟ ꓑꓳꓸ ꓓꓴ ꓟꓲ-ꓢ-ꓬ ꓦꓵꓻ ꓡ ꓗꓸ ꓥ ꓟꓲ ꓟꓽ ꓘꓳ ꓣꓴ꓿ ꓥ ꓕꓱ ꓟ ꓠꓬ ꓬꓴ-ꓢꓶ ꓬꓲ ꓤ ꓟꓽ ꓥ ꓡ꓾ ꓟ-ꓡꓲ ꓬꓲ ꓤ ꓟꓽ ꓥ ꓡ꓿ ꓥ ꓖꓳ ꓡꓱ ꓞꓹ ꓬꓲ ꓪꓽ ꓡꓳꓸ ꓓꓳ ꓡ ꓟ ꓖꓳ ꓡꓱ ꓡꓳꓸ ꓓꓳ ꓡ꓿ ꓥ ꓬꓲ ꓪꓽ ꓓꓵꓽ ꓙꓽ ꓔ ꓟ ꓟꓲ-ꓢ-ꓬ ꓠꓬ ꓖꓳ ꓡꓱ ꓟꓽ ꓥ꓿ ꓖꓳ ꓡꓱ ꓓꓵꓽ ꓙꓽ ꓔ ꓟ ꓑꓳꓸ ꓓꓴ ꓟꓲ-ꓢ-ꓬ ꓡ ꓗꓷ ꓥ ꓟꓲ ꓥ ꓟꓽ ꓘꓳ ꓣꓴ ꓐꓰ ꓗꓷ ꓡꓰꓳ꓾ ꓘꓳ ꓣꓴ ꓟꓽ ꓠ ꓐꓰ ꓗꓷ ꓡꓰꓳ꓿ ꓥ ꓬꓴ-ꓔ ꓕꓲ ꓪꓳꓼ ꓗꓪ ꓟ ꓥ ꓬꓰ-ꓢꓴ ꓠꓬ ꓬꓴ-ꓔ ꓕꓲ ꓪꓳꓼ ꓗꓪ ꓟ ꓥ ꓬꓲ ꓔꓯ ꓦꓱꓽˍ ꓡꓳ ꓥꓳ꓿ ꓥ ꓮ ꓡꓲ ꓗꓪ ꓦꓱ ꓔ ꓥ ꓟꓷꓽ ꓠꓷꓹ ꓝꓸ ꓘꓶꓽ ꓥ ꓮꓽ ꓟꓬꓹ ꓖꓳ ꓡꓱ ꓙꓳˍ ꓥ꓿ ꓟ-ꓕꓲ ꯊꓳ ꓶ 2 ꓕꓱ 5 ꓝꓲꓸ 6 ꓝꓲꓸ ꓗꓪ ꓥ ꓮ ꓕꓯ ꓕꓲ ꓝꓲꓸ ꓗꓪ ꓢꓲ ꓡ ꓓ-ꓠꓲ-ꓡꓲ ꓕꓳ ꓶ ꓥ 9 ꓕꓱ 24 ꓝꓲꓸ 27 ꓝꓲꓸ꓾ ꓡꓴꓽ-ꓘꓹ ꓕꓳ ꓶ 2 ꓕꓱ 1 ꓝꓲꓸ 2 ꓝꓲꓸ꓾ ꓖ-ꓡ-ꓕꓲ-ꓬ ꓕꓳ ꓶ 4 ꓕꓱ 4 ꓝꓲꓸ ꓥ꓿ ꓮ ꓡꓲ ꓐꓰ ꓥ ꓬꓲ-ꓢ-ꓬ ꓕꓳ ꓶ ꓘꓴꓽ ꓠꓯꓸ ꓘꓴꓽ ꓗꓪ ꓥ ꓮ ꓡꓲ ꓐꓰ ꓢꓲ ꓡ ꓟ ꓥ ꓬꓲ ꓙꓲꓽ ꓟꓵꓽ ꓗꓪ ꓛꓰꓹ ꓙꓰˍ ꓟ ꓮꓽ ꓙꓵ ꓡꓱꓸꓼ ꓟꓷꓽ ꓠꓷꓹ ꓝꓸ ꓔ ꓟ ꓥ ꓖꓳ ꓡꓱ ꓟ ꓖꓳ ꓡꓱ ꓙꓳˍ ꓬꓰ-ꓢꓴ ꓔꓯ ꓟꓳꓸ ꓥ ꓘꓶꓽ ꓫꓵꓽ ꓡꓱ ꓦꓬꓼ ꓠꓬꓲ ꓗꓪ ꓣꓳ ꓘꓶꓽ ꓫꓵꓽ ꓗꓪ ꓠꓲꓹ ꓟꓲ ꓘꓶꓽ ꓫꓵꓽ ꓤꓲ ꓦꓬꓼ ꓠꓬꓲ ꓘꓴꓽ ꓠꓯꓸ ꓗꓪ ꓒꓬꓱꓼ ꓡ ꓟ ꓫꓵꓽ ꓪꓴ ꓗꓪ ꓥ ꓮꓽ ꓙꓵ ꓡꓱꓸꓼ ꓧꓶꓸ ꓕꓯ ꓦꓬꓼ ꓡꓰ ꓟꓷꓽ ꓠꓷꓹ ꓝꓸ ꓔ ꓟ ꓖꓳ ꓡꓱ ꓙꓳˍ ꓡꓳ꓿ ꓥ ꓟꓲ-ꓢ-ꓬ ꓣꓳ ꓐꓱ ꓶ ꓚꓴꓸ ꓢꓲ ꓒꓽ ꓦꓱ ꓡ ꓟ ꓔꓯ ꓥ ꓖꓳ ꓡꓱ ꓠꓬꓲ ꓦꓱ ꓡ ꓥ ꓟꓲ ꓬꓲ ꓟꓬꓱꓽ ꓥ ꓪꓴ-ꓢ ꓦ ꓐꓲ ꓞꓹ ꓢꓴ ꓐꓶꓽ ꓞꓳ ꓐꓱ ꓶ ꓠꓬꓲ ꓟꓳꓻ ꓓꓴ ꓥ ꓠꓲꓹ ꓟꓲ ꓣꓳ ꓡ ꓞꓳ ꓐꓴ ꓐꓱ ꓶ ꓐꓲ ꓞꓹ ꓟ ꓥ ꓐꓶꓽ ꓞꓳ ꓐꓱ ꓶ ꓠꓬꓲ ꓟꓳꓻ ꓓꓴ ꓥ ꓣꓳ ꓡ ꓞꓳ ꓘꓴꓽ ꓠꓯꓸ ꓗꓪ ꓠꓯ ꓞꓲꓹ ꓟ ꓔꓯ ꓠꓬꓲ ꓟꓳꓻ ꓓꓴ ꓣꓳ ꓖꓶ ꓡ ꓢꓴ ꓥ ꓬꓰ-ꓢꓴ ꓬꓲ ꓟꓬꓱꓽ ꓚꓬꓴ ꓙ ꓢꓴ ꓢꓲ ꓒꓽ ꓥ ꓣꓳ ꓚꓱꓸ ꓐꓱ ꓶ ꓫꓵꓻ ꓙ ꓥꓳ ꓫꓬꓹ ꓓ ꓡꓰ ꓥꓳ ꓥ ꓚꓬ ꓬꓲ ꓘꓴꓽ ꓠꓯꓸ ꓘꓴꓽ ꓗꓪ ꓚꓱꓸ ꓙ ꓟ ꓘꓴꓽ ꓠꓯꓸ ꓗꓪ ꓟꓲ ꓟꓽ ꓘꓳ ꓣꓴ ꓢꓴ ꓒꓰꓻ ꓗꓷ ꓢꓴ ꓕꓯꓼ ꓢꓰꓼ ꓗꓷ ꓟ ꓥ ꓫꓵꓻ ꓢꓴ ꓔꓱꓸ ꓗꓷ ꓟ ꓫꓸ ꓬꓲꓼ ꓡ ꓟ ꓥ ꓖꓳ ꓟ ꓠꓬ ꓧꓶꓸ ꓕꓯ ꓡꓰ ꓟꓷꓽ ꓠꓷꓹ ꓝꓸ ꓔ ꓟ ꓖꓳ ꓡꓱ ꓙꓳˍ ꓡꓳ꓿ ꓬꓲ-ꓢ-ꓬ ꓕꓳ ꓶ ꓟꓴꓽ ꓖꓪ ꓕꓳ ꓶ ꓘꓴꓽ ꓠꓯꓸ ꓘꓴꓽ ꓗꓪ ꓣꓳ ꓡꓳꓸ ꓠꓬꓲ ꓗꓷ ꓕꓯ ꓖꓳ ꓗꓪ ꓡꓳꓸ ꓠꓬꓲ ꓓꓳ ꓡ ꓥ꓿ ꓟꓲꓽ ꓕꓯꓽ ꓢꓲ ꓒꓬꓱꓼ ꓡ ꓟ ꓥ ꓓꓯ ꓙꓰˍ ꓟ ꓟꓴꓽ ꓗꓪ ꓗꓴꓷꓼ ꓗꓪ ꓥ ꓮ ꓡꓲ ꓐꓰ ꓒꓬꓱꓼ ꓡ ꓟ ꓠꓬꓲꓽ ꓧꓪꓹ ꓕꓲ ꓧꓪꓹ ꓮ ꓡꓲ ꓐꓰ ꓡꓻ ꓟ ꓥ ꓧꓶꓸ ꓖꓳ ꓡꓱ ꓟꓷꓽ ꓠꓷꓹ ꓝꓸ ꓔ ꓟ ꓖꓳ ꓡꓱ ꓙꓳˍ ꓥ꓿ ꓠꓬꓲꓽ ꓟ ꓕꓲ ꓟ ꓗꓪ ꓟ ꓐꓯ ꓠꓬ ꓠꓬꓲꓽ ꓕꓳ ꓕꓲ ꓕꓳ ꓗꓪ ꓬꓰ-ꓢꓴ ꓚꓬꓹ ꓕꓲ ꓧꓪꓹ ꓡꓻ ꓟ ꓟꓷꓽ ꓠꓷꓹ ꓝꓸ ꓘꓶꓽ ꓥ꓿ ꓬꓲ ꓪꓴꓸ ꓗꓪ ꓬꓲ ꓪꓴꓸ ꓕꓲ ꓕꓳ ꓗꓪ ꓟ ꓐꓯ ꓠꓬ ꓬꓰ-ꓢꓴ ꓟꓲꓽ-ꓢ-ꓬ ꓦꓱ ꓡ ꓟ ꓟꓷꓽ ꓠꓷꓹ ꓝꓸ ꓘꓶꓽ꓿ ꓖꓳ ꓡꓱ ꓠꓬꓲ ꓚꓬꓹ ꓕꓲ ꓧꓪꓹ ꓬꓲ ꓡ ꓗꓷ ꓥ ꓟꓲ ꓥ ꓚꓬꓹ ꓕꓲ ꓧꓪꓹ ꓬꓲꓼ ꓡ ꓠꓹ ꓟ ꓟꓷꓽ ꓠꓷꓹ ꓝꓸ ꓘꓶꓽ ꓥ ꓣꓳ ꓔꓯ ꓖꓳ ꓡꓱ ꓖꓶ ꓙ ꓟꓳ ꓔ ꓥ꓿ ꓮꓽ ꓘꓶꓸ ꓗꓹ ꓛꓲˍ ꓟ ꓟꓸ ꓟꓲ ꓝꓲꓸ ꓥꓳ ꓐꓯ ꓠꓬ ꓥ ꓬꓳ-ꓦ ꯊꓳ ꓶ 14 ꓕꓱ 1 ꓝꓲꓸ ꓗꓪ ꓐꓰ 3 ꓝꓲꓸ ꓘꓴꓽ ꓠꓯꓸ ꓘꓴꓽ ꓗꓪ ꓮ ꓡꓲ ꓐꓯ ꓔ ꓥ꓾ ꓠꓴ ꓪꓽ ꓠꓲꓹ ꓟ ꓕꓽ ꓢ꓾ ꓪꓴ-ꓢ ꓔꓯ ꓙꓱ꓾ ꓥꓪ ꓔꓯ ꓟꓲ ꓙꓱ꓿ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓡꓳ꓿ ꓟꓽ ꓙꓳ ꓕꓯ ꓠꓽ ꓥꓪ ꓧꓶꓸ ꓕꓯ ꓡꓰ ꓠꓴ ꓪꓽ ꓔꓯ ꓐꓯ ꓖꓶˍ ꓡꓳ ꓫꓵꓽ ꓥ ꓡꓳ꓿ ꓮ ꓡꓲ ꓐꓯ ꓠꓬ ꓥꓪ ꓠꓴ ꓪꓽ ꓐꓱ ꓶ ꓔꓬ ꓖꓴ ꓢꓯꓼ ꓖꓶˍ ꓐꓰ ꓙꓲˍ ꓡꓳ꓿ ꓖꓳ ꓡꓱ ꓐꓯ 3 ꓝꓲꓸ ꓗꓪ ꓞꓲ ꓖꓳ ꓡꓱ ꓠꓬꓲ ꓕꓱ ꓗꓪ ꓬꓲ ꓡ ꓠꓹ ꓟ ꓖꓶ ꓙ ꓟꓳˍ ꓟ ꓥ ꓟꓽ ꓓꓯ ꓙꓰ ꓧꓶꓸ ꓕꓯ ꓐꓯ ꓖꓶ ꓔ ꓟ ꓬꓰ-ꓢꓴ ꓬꓲ ꓟꓷꓽ ꓠꓷꓹ ꓘꓶꓽ ꓗꓪ ꓐꓰ ꓬꓲ ꓢꓸ ꓕꓱ ꓘꓶꓽ ꓗꓪ ꓐꓰ ꓣꓳ ꓔꓯ ꓠꓲꓹ ꓟ ꓗꓴ ꓖꓶ ꓔ ꓟ ꓠꓲꓹ ꓟ ꓕꓽ ꓙꓬ ꓠꓲꓹ ꓟ ꓕꓽ ꓢ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓖꓳ ꓡꓱ ꓐꓯ ꓥ꓿ ꓣꓳ ꓐꓱ ꓶ ꓙꓲ ꓠꓹ ꓟ ꓓꓯ ꓙꓲ ꓠꓹ ꓟ ꓜꓽ ꓖꓶ ꓬꓰ ꓖꓳ ꓡꓱ ꓐꓯ ꓜꓽ ꓖꓶ ꓓꓳ ꓡꓰ ꓥꓳ ꓐꓯ ꓠꓬ ꓡ ꓥꓳ ꓧꓳꓽ ꓡ ꓥꓳ ꓖꓳ ꓡꓱ ꓐꓯ꓿ ꓖꓳ ꓡꓱ 4 ꓝꓲꓸ ꓘꓴꓽ ꓠꓯꓸ ꓘꓴꓽ ꓗꓪ ꓥꓪ ꓙꓲˍ ꓟ ꓙ ꓖꓴ ꓠꓴ ꓪꓽ ꓢꓷꓸˍ ꓡꓳ ꓖꓳ ꓡꓱ ꓐꓯ꓿ ꓥꓪ ꓙꓲˍ ꓟ ꓙ ꓖꓴ ꓠꓴ ꓪꓽ ꓢꓷꓸˍ ꓡꓳ꓿ ꓢꓲ ꓒꓽ ꓬꓰ-ꓢꓴ ꓙꓲˍ ꓟ ꓙ ꓖꓴ ꓢꓲ ꓒꓽ ꓬꓰ-ꓢꓴ ꓫꓱꓽˍ ꓟ ꓙ ꓖꓴ ꓮ ꓡꓲ ꓕꓲ ꓚꓱꓹ ꓟ ꓠꓬꓲꓸ ꓠꓬꓲ ꓣꓳ ꓮꓽ ꓙꓵ ꓢꓴ ꓥ ꓟꓲ ꓢꓷꓸ ꓔ ꓟ ꓥ ꓡꓳ꓿ ꓢꓷꓸ ꓔ ꓦꓲ ꓠꓬꓲ ꓞꓳ ꓫꓱꓽ ꓔꓬ ꓢꓴ ꓥ ꓡꓳ꓿ ꓙꓵꓻ ꓔꓬ ꓢꓴ ꓥ ꓡꓳ꓿ ꓟꓽ ꓢꓷꓸ ꓢꓷꓸ ꓠꓬꓲ ꓙꓵꓻ ꓔꓬ ꓢꓴ ꓖꓴ ꓗꓴꓸ ꓞꓲ ꓟꓽ ꓙꓳ꓿ ꓬꓰ-ꓢꓴ ꓙ ꓖꓴ ꓗꓪ ꓙꓲ ꓠꓹ ꓟ ꓖꓳ ꓠꓬꓲ ꓕꓳ ꓟ ꓥ ꓟꓲ ꓟꓽ ꓥ꓿ ꓢꓲ ꓒꓽ ꓠꓴ ꓮ ꓡꓲ ꓗꓪ ꓙꓰ ꓟ ꓥꓪ ꓠꓴ ꓟꓽ ꓢꓷꓸ꓾ ꓙ ꓖꓴ ꓥ ꓟꓲ ꓟꓽ ꓢꓷꓸ ꓥ꓿ ꓖꓳ ꓠꓬꓲ 6 ꓝꓲꓸ ꓘꓴꓽ ꓠꓯꓸ ꓘꓴꓽ ꓗꓪ ꓦꓶ ꓢꓲ ꓒꓽ ꓬꓰ-ꓢꓴ ꓒꓳꓹ ꓖꓶˍ ꓥ ꓕꓳ ꓟ ꓔꓯ ꓬꓰ-ꓢꓴ ꓬꓲ ꓔꓯ ꓙ ꓖꓴ ꓐꓰ ꓔꓱꓹ ꓟ ꓔꓱꓹ ꓚꓵˍ ꓟ ꓐꓰ ꓢꓯꓼ ꓟꓬ ꓠꓬ ꓥꓪ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓡ ꓢꓴ ꓥ ꓡ ꓐ ꓡ ꓢꓴ ꓕꓲ ꓣꓳˍ ꓟꓲ ꓟꓽ ꓙꓳ ꓖꓳ ꓡꓱ ꓐꓯ꓿ ꓖꓳ ꓡꓱ ꓠꓬꓲ ꓟꓴꓽ ꓗꓪ ꓗꓴꓷꓼ ꓗꓪ ꓙꓲ ꓠꓹ ꓟ ꓐꓹ ꓐ ꓗꓪ ꓙꓲ ꓠꓹ ꓟ ꓥꓳ ꓟꓸ ꓠꓬ ꓙ ꓖꓴ ꓕꓲ ꓕꓲ ꓚꓱꓹ ꓥ ꓬꓰ-ꓢꓴ ꓕꓲ ꓚꓱꓹ ꓠꓱꓸ ꓐꓯꓼ ꓚꓱꓹ ꓟꓽ ꓙꓳ꓿ ꓤꓯꓼ ꓔꓳ ꓗꓪ ꓐꓯ ꓔ ꓟ ꓡꓰ ꓐꓰ ꓢꓯꓼ ꓟꓬ ꓝꓸ ꓟꓶ ꓠꓹ ꓟ ꓠꓱꓸ ꓐꓯꓼ ꓢꓲ ꓮꓸ ꓫꓵ ꓔꓯ ꓥ ꓟꓲ ꓟꓽ ꓖꓶ ꓔ꓾ ꓠꓱꓸ ꓐꓯꓼ ꓟꓵ ꓮꓸ ꓫꓵ ꓔꓯ ꓥ ꓟꓲ ꓟꓽ ꓖꓶ ꓔ꓿ ꓟꓴꓽ ꓗꓪ ꓪ ꓙꓲ ꓠꓹ ꓟ ꓬꓲ ꓟꓬꓱ ꓕꓲ ꓟꓵ ꓢꓲ ꓒꓽ ꓬꓰ-ꓢꓴ ꓡꓰ ꓐꓰ ꓠꓲꓹ ꓟꓲ ꓟꓲ ꓠꓯ ꓗꓪ ꓦ ꓡꓱ ꓚꓱꓹ ꓐꓯ ꓖꓴ ꓟꓽ ꓓ꓿ ꓮꓽ ꓟꓬꓹ ꓖꓳ ꓡꓱ ꓙꓳ꓿ ꓖꓳ ꓡꓱ ꓐꓯ ꓥ ꓟꓲ ꓠꓲꓹ ꓟꓲ ꓣꓳ ꓢꓲꓽ ꓫꓬ ꓕꓳ ꓗꓪ ꓔꓱꓹ ꓠꓬꓲ ꓗꓷ ꓥꓳ ꓟ ꓠꓬ ꓖꓳ ꓐꓹ ꓐ ꓔꓯ ꓗꓪ ꓙꓲ ꓠꓹ ꓟ ꓙ ꓖꓴ ꓕꓲ ꓚꓱꓹ ꓙꓳ꓿ ꓬꓰ-ꓢꓴ ꓗꓪ ꓐꓰ ꓡꓰ ꓫꓱꓽ ꓪ ꓠꓹ ꓟ꓾ ꓬꓰ-ꓢꓴ ꓙ ꓖꓴ ꓗꓪ ꓫꓱꓽ ꓪ ꓠꓹ ꓟ ꓡꓰ ꓖꓳ ꓕꓲ ꓚꓱꓹ ꓗꓪ ꓐꓰ ꓓꓯ ꓪ ꓓꓽ ꓥ꓿ ꓝꓲ ꓓꓴ ꓕꓳ ꓶ 1 ꓕꓱ 7 ꓝꓲꓸ ꓗꓪ ꓐꓰ 11 ꓝꓲꓸ ꓗꓪ ꓥ ꓟꓲ ꓥ꓿ 7 ꓝꓲꓸ ꓗꓪ ꓬꓰ-ꓢꓴ ꓬꓲ ꓪꓽ ꓔꓯ ꓐꓹ ꓐ ꓬꓲ ꓚꓲ ꓛꓬ ꓙꓵꓽ ꓪ ꓡꓰ ꓚꓰꓽ ꓔ ꓟ ꓝꓲꓸ ꓐꓰ ꓦꓬꓼ ꓠꓬꓲ ꓔꓯ ꓠꓴ ꓪꓽ ꓢꓲ ꓡꓲ ꓓꓴ ꓟꓽ ꓥ꓿ 8 ꓝꓲꓸ ꓗꓪ ꓖꓳ ꓡꓱ ꓥ ꓟꓲ ꓢꓲꓽ ꓫꓬ ꓟ ꓦ ꓠꓴ ꓪꓽ ꓔꓯ ꓬꓯꓼ ꓡꓰ ꓕꓯ ꓥ꓾ ꓠꓴ ꓪꓽ ꓠꓽ ꓪꓽ ꓠꓬꓲ ꓟ ꓟꓶ ꓥꓳ꓿ ꓖꓳ ꓡꓱ ꓢꓲ ꓠꓴ ꓪꓽ ꓠꓬ ꓙꓱ-ꓣꓴ-ꓢ-ꓡꓱ ꓗꓪ ꓟꓲ ꓬꓴ-ꓔ ꓟꓵꓽ ꓗꓪ ꓟꓲ ꓥ ꓢꓲ ꓒꓽ ꓬꓰ-ꓢꓴ ꓡꓰ ꓐꓯ ꓖꓶ ꓟ ꓥ ꓥꓪ ꓐꓱ ꓶ ꓢꓲ ꓙ ꓟꓳ ꓙ ꓬꓯꓼ ꓥꓳ꓿ ꓖꓳ ꓡꓱ ꓐꓯ ꓥ꓿ 11 ꓝꓲꓸ ꓘꓴꓽ ꓠꓯꓸ ꓘꓴꓽ ꓗꓪ ꓥ ꓟꓲ ꓥ ꓬꓲ ꓪꓽ ꓡꓰ ꓖ-ꓡꓲ-ꓡꓲ ꓢꓴ ꓥ ꓮꓸ ꓫꓵ ꓪꓴꓸ ꓠꓬꓲ ꓦꓰꓼ ꓞꓹ ꓢꓲ ꓟꓴꓽ ꓗꓪ ꓗꓪ ꓡꓳꓸ ꓔꓬ ꓡ ꓥ꓿ ꓠꓴ ꓪꓽ ꓔꓯ ꓐꓰ ꓟꓴꓽ ꓗꓪ ꓗꓪ ꓔꓯꓹ ꓓꓯ ꓙꓰˍ ꓟ ꓬꓰ-ꓢꓴ ꓕꓱ ꓕꓲ ꓣꓳ ꓠꓬ ꓥ ꓟꓴꓽ ꓗꓪ ꓗꓪ ꓮ ꓡꓲ ꓐꓰ ꓓꓯ ꓙꓰˍ ꓠꓬ ꓠꓴ ꓪꓽ ꓟꓳꓻˍ ꓟ ꓡꓰ ꓐꓰ ꓬꓲ ꓠꓬ ꓬꓲ ꓚꓬꓹ ꓕꓲ ꓧꓪ ꓖꓳ ꓡꓱ ꓬꓯꓼ ꓡ ꓦꓰꓽ ꓥꓳ꓿ ꓖꓳ ꓡꓱ ꓐꓯ 10 ꓝꓲꓸ ꓗꓪ ꓥ ꓟꓲ ꓟꓽ ꓥ ꓬꓲ ꓓꓯ ꓙꓰ ꓔꓬ ꓕꓯ ꓥ ꓬꓲ ꓪꓽ ꓠꓬ ꓥ ꓖꓳ ꓗꓪ ꓟꓬ ꓔꓱꓹ ꓐꓰ ꓡꓳꓸ ꓠꓬꓲ ꓗꓷ ꓥ ꓐꓱ ꓞꓶꓽ ꓒꓴ ꓟꓴꓽ ꓗꓪ ꓝꓲ ꓓꓴ ꓠꓬꓲꓽ ꓣꓳ ꓥ ꓟꓴꓽ ꓗꓪ ꓝꓲ ꓓꓴ ꓬꓯꓼ ꓡ ꓦꓲ ꓠꓬꓲ ꓖꓳ ꓡꓱ ꓐꓯ ꓖꓶ꓿ ꓖꓳ ꓡꓱ ꓠꓬꓲ ꓬꓲ ꓮ ꓡꓲ ꓓꓯ ꓙꓰˍ ꓠꓬ ꓚꓬꓹ ꓕꓲ ꓧꓪ ꓖꓳ ꓡꓱ ꓬꓯꓼ ꓡ ꓦꓰꓽ ꓥꓳ ꓐꓯ꓿ ꓠꓲꓹ ꓟꓲ ꓣꓳ ꓚꓱ ꓚꓱ ꓦ ꓡꓱ ꓐꓳ ꓖꓶ ꓓꓴ ꓥ ꓚꓬꓹ ꓕꓲ ꓧꓪ ꓢꓲ ꓒꓽ ꓬꓰ-ꓢꓴ ꓥ ꓟꓲ ꓙꓳ ꓗꓪ ꓞꓲ ꓙ ꓟꓳ ꓙ ꓟ ꓡꓰ ꓟꓽ ꓞꓲ ꓠꓬꓲ ꓟꓴꓽ ꓗꓪ ꓝꓲ ꓓꓴ ꓥ ꓟꓲ ꓚꓬꓹ ꓕꓲ ꓧꓪ ꓥ ꓫꓬꓻ ꓡꓴꓽ ꓡ ꓟ ꓐꓯ ꓡꓴꓽ ꓡ ꓟ ꓬꓲꓼ ꓠꓬꓲꓸ ꓡꓴꓽ ꓡ ꓟ ꓥ ꓖ-ꓡꓲ-ꓡꓲ ꓢꓴ ꓥ ꓠꓴ ꓪꓽ ꓟꓳꓻˍ ꓟ ꓡꓰ ꓐꓰ ꓚꓬꓹ ꓕꓲ ꓧꓪ ꓔꓲ ꓬꓯꓼ ꓡ ꓦꓰꓽ ꓥꓳ ꓐꓯ꓿ ꓓꓯ ꓙꓰ ꓟ ꓐꓰ ꓕꓲ ꓡꓰ ꓚꓬꓹ ꓕꓲ ꓧꓪ ꓬꓲꓼ ꓡ ꓦꓰꓽ ꓥꓳ꓿ ꓖꓳ ꓠꓬꓲ ꓙꓲ-ꓢꓴ ꓬꓲꓼ ꓡ ꓟ ꓥ ꓒꓲ-ꓡꓲ-ꓒꓲ ꓕꓳ ꓶ 3 ꓕꓱ 20 ꓝꓲꓸ ꓗꓪ ꓥ 3 ꓕꓱ 20 ꓝꓲꓸ ꓗꓪ ꓒꓲ-ꓡꓲ-ꓒꓲ ꓕꓳ ꓶ 3 ꓕꓱ 20 ꓝꓲꓸ ꓗꓪ ꓮ ꓡꓲ ꓐꓯ ꓠꓬ ꓣꓳꓽ ꓠꓽ ꓟꓴꓽ ꓗꓪ ꓗꓪ ꓟ ꓑ ꓫꓬꓼ ꓥ ꓢꓲ ꓖꓳ ꓗꓪ ꓐꓰ ꓡ ꓠꓹ ꓟ ꓚꓬꓴ ꓢꓲ ꓒꓽ ꓕꓲ ꓣꓳ ꓔꓯ ꓡꓳꓸ ꓠꓬ ꓔꓬ ꓡꓳ꓿ ꓬꓲ ꓠꓬ ꓬꓰ-ꓢꓴ ꓙꓲ-ꓢꓴ ꓥ ꓡꓳ ꓐꓰ꓿ ꓠꓲꓹ ꓟꓲ ꓣꓳ ꓦꓴ ꓠꓬ ꓔꓬ ꓟ ꓥꓳ ꓡꓳꓸ ꓔꓬ ꓟ ꓧꓳꓽ ꓡ ꓠꓹ ꓟ ꓣꓳ ꓥ ꓟꓲ ꓖꓼ ꓙꓲ ꓠꓹ ꓟ ꓣꓳ ꓠꓬ ꓟ ꓑ ꓫꓬꓼ ꓐꓯ꓾ ꓟꓲ ꓠꓯ ꓗꓪ ꓟ ꓑ ꓫꓬꓼ ꓐꓯ꓾ ꓟꓴꓽ ꓗꓪ ꓗꓪ ꓟ ꓑ ꓫꓬꓼ ꓐꓯ꓾ ꓟꓴꓽ ꓗꓪ ꓗꓪ ꓟ ꓑ ꓫꓬꓼ ꓖꓳ ꓡꓱ ꓐꓰ꓾ ꓟꓲ ꓠꓯ ꓗꓪ ꓟ ꓑ ꓫꓬꓼ ꓟꓽ ꓥ꓿ ꓟꓴꓽ ꓗꓪ ꓗꓪ ꓟ ꓑ ꓫꓬꓼ ꓥ ꓟ ꓑꓳꓸ ꓓꓴ ꓖꓳ ꓟ ꓐꓰ ꓕꓲ ꓡꓰ ꓣꓳ ꓢꓲ ꓒ ꓣꓳ ꓥꓳ ꓡꓳꓸ ꓓꓴ ꓠꓬ ꓟꓲ ꓠꓯ ꓗꓪ ꓟ ꓟꓽ ꓥ꓿ ꓥ ꓕꓲ ꓞꓲꓼ ꓕꓲ ꓑ ꓣꓳ ꓥꓳ ꓡꓳꓸ ꓔꓬ ꓟ ꓟꓽ ꓥ꓿ ꓥ ꓖꓳ ꓡꓱ ꓠꓬꓲ ꓣꓳ ꓥꓳ ꓡꓳꓸ ꓔꓬ ꓟ ꓕꓲ ꓞꓲꓼ ꓕꓲ ꓑ ꓥꓳ ꓡꓳꓸ ꓓꓴ ꓠꓬ ꓣꓳ ꓚꓬꓴ ꓢꓲ ꓒ ꓔꓯ ꓥꓳ ꓡꓳꓸ ꓔꓬ ꓟ ꓑꓳꓸ ꓓꓴ ꓬꓰ-ꓢꓴ ꓔꓯ ꓥꓳ ꓡꓳꓸ ꓟ ꓗꓪ ꓐꓰ ꓟꓴꓽ ꓗꓪ ꓗꓪ ꓟ ꓑ ꓫꓬꓼ ꓡ ꓞꓳ ꓣꓳ ꓠꓬ ꓠꓬꓲꓸ ꓠꓬꓲ ꓖꓳ ꓟ ꓥ ꓡꓳ꓿ ꓕꓲ ꓕꓲ-ꓢ-ꓡꓳ-ꓠꓲ-ꓬ ꓕꓳ ꓶ 4 ꓕꓱ 15 ꓝꓲꓸ ꓗꓪ ꓐꓰ 17 ꓝꓲꓸ ꓗꓪ ꓥ ꓟꓲ ꓙꓳˍ ꓥ꓿ ꓥꓪ ꓠꓴꓽ ꓠꓬ ꓢꓲ ꓒꓽ ꓐꓯ ꓘꓶꓽ ꓗꓪ ꓐꓰ ꓠꓴ ꓪꓽ ꓔꓯ ꓥ ꓕꓱ ꓕꓲ ꓘꓶꓽ ꓐꓯ ꓖꓶˍ ꓠꓬꓲ ꓢꓲ ꓒꓽ ꓬꓲꓼ ꓡ ꓗꓪ ꓛꓲ ꓔꓲꓹ ꓬꓰ ꓢꓲ ꓢꓯꓸ ꓔꓬ ꓢꓴ ꓠꓬ ꓣꓳꓽ ꓠꓬ ꓥ ꓮ ꓡꓲ ꓗꓹ ꓟꓲ ꓬꓲꓼ ꓟꓶ ꓡꓰ ꓢꓴ ꓟꓲꓽ ꓕꓯꓽ ꓢꓲ ꓟꓽ ꓗꓷ ꓡꓰ꓿ 16 ꓝꓲꓸ ꓮ ꓡꓱ ꓐꓯ ꓠꓬ ꓢꓲ ꓒꓽ ꓬꓲ ꓚꓲ ꓛꓬ ꓠꓬ ꓘꓴ ꓢꓲ ꓕꓵꓼ ꓪꓽ ꓖꓶˍ ꓠꓬꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓬꓲ ꓐꓽ ꓡ ꓟꓶ ꓠꓬꓲ ꓥ ꓟꓴꓽ ꓗꓪ ꓗꓪ ꓐꓰ ꓬꓯꓼ ꓡ ꓥꓳ꓿ ꓖꓳ ꓡꓱ ꓠꓬ ꓙꓲ-ꓢꓴ ꓠꓯꓸꓼ ꓗꓪ ꓫꓵꓻ ꓢꓴ ꓧꓶꓸ ꓕꓯ ꓫꓸ ꓬꓲꓼ ꓡ ꓥꓳ꓿ ꓥ ꓤꓯ ꓕꓳ ꓶ ꓗꓪ ꓮꓸ ꓫꓵ ꓑꓳꓸ ꓓꓴ ꓫꓵꓻ ꓢꓴ ꓶꓼ ꓜꓴ ꓫꓱꓹ ꓜꓳꓽˍ ꓡ ꓶꓼ ꓞꓳ ꓫꓱꓹ ꓞꓳꓽˍ ꓡ ꓐꓯ ꓠꓬ ꓕꓱ ꓟ ꓥ ꓬꓲ ꓫꓵꓻ ꓢꓴ ꓧꓶꓸ ꓕꓯ ꓫꓸ ꓬꓲꓼ ꓡ ꓥ ꓣꓳ ꓧꓶꓸ ꓕꓯ ꓟꓽ ꓬꓲꓼ ꓙꓰ ꓣꓳ ꓧꓶꓸ ꓕꓯ ꓑꓶꓸ ꓡꓰ ꓟ ꓟꓽ ꓥ꓿ ꓫꓵꓻ ꓢꓴ ꓧꓶꓸ ꓕꓯ ꓑꓶꓸ ꓡꓰ ꓦꓲ ꓠꓬꓲ ꓢꓯꓸ ꓕꓯ ꓢꓴ ꓑꓶꓸ ꓡꓰ ꓥ ꓖꓳ ꓡꓱ ꓐꓯ꓿ ꓖꓳ ꓬꓲ ꓢꓲ ꓒꓽ ꓠꓯꓸꓼ ꓗꓪ ꓟꓶ ꓫꓵꓻ ꓢꓴ ꓥꓳ ꓟ ꓠꓬ ꓶꓼ ꓜꓴ ꓫꓱꓹ ꓜꓳꓽˍ ꓡꓳ ꓖꓳ ꓟ ꓥ ꓬꓲ ꓫꓵꓻ ꓢꓴ ꓫꓸ ꓬꓲꓼ ꓡ ꓟ ꓑꓶꓸ ꓓꓴ ꓥ ꓫꓵꓻ ꓢꓴ ꓧꓶꓸ ꓕꓯ ꓬꓲꓼ ꓡ ꓟ ꓑꓶꓸ ꓓꓴ ꓥ ꓖꓳ ꓠꓬꓲ ꓗꓸ ꓠꓯꓸ ꓢꓲ ꓔꓲꓹ ꓢꓴ ꓥ ꓢꓯꓸ ꓔꓬ ꓢꓴ ꓣꓳꓽ ꓥꓳ ꓟ ꓠꓬ ꓣꓳ ꓮ ꓐꓲ ꓕꓲ ꓞꓳ ꓟꓲꓽ ꓪꓴꓽ ꓗꓪ ꓢꓲ ꓒꓽ ꓐꓲ ꓙꓵꓻ ꓡꓯꓽ ꓘꓳ ꓪ ꓥꓳ ꓐꓯ꓿ ꓟꓴ ꓗꓴꓸ ꓗꓪ ꓛꓱꓽ ꓓꓯ ꓙꓬ ꓥꓳ꓿ ꓖꓳ ꓡꓱ ꓢꓲ ꓣꓳ ꓠꓬ ꓕꓲ ꓞꓲꓼ ꓕꓲ ꓑ ꓢꓲ ꓒꓽ ꓐꓲ ꓕꓲ ꓪꓺꓼ ꓔꓬ ꓟꓶˍ ꓥꓳ ꓖꓳ ꓡꓱ ꓐꓯ꓿ ꓢꓲ ꓒꓽ ꓬꓲꓼ ꓡ ꓟ ꓥ ꓬꓲꓼ ꓡ ꓟ ꓗꓪ ꓬꓰ-ꓢꓴ ꓬꓲ ꓟꓬꓱꓽ ꓬꓰ ꓡ ꓟ ꓥ꓿ ꓟ-ꓕꓲ ꓕꓳ ꓶ 24 ꓕꓱ 37 ꓗꓪ ꓐꓰ 42 ꓥ꓿ ꓖꓳ ꓗꓪ ꓥ ꓟꓲ ꓡꓳꓸ ꓠꓬꓲ ꓗꓷ ꓥꓳ ꓟ ꓠꓬ ꓥ ꓠꓴ ꓪꓽ ꓦꓬꓼ ꓠꓬꓲ ꓗꓪ ꓮ ꓡꓲ ꓥ ꓠꓬ ꓡꓽ ꓞꓳ ꓮ ꓐꓲ ꓡ ꓥ ꓟꓲ ꓖꓳ ꓟ ꓡꓰ ꓐꓰ ꓥ ꓡꓳ꓿ ꓟꓬꓱꓽ ꓟꓶ ꓟꓲ ꓟꓶ ꓟ ꓦꓬꓼ ꓠꓬꓲ ꓖꓳ ꓟ ꓗꓪ ꓠꓴ ꓪꓽ ꓦꓲ ꓡꓲ ꓓꓽ ꓟ ꓗꓪ ꓓꓵꓽ ꓡꓰ ꓟ ꓦꓬꓼ ꓠꓬꓲ ꓗꓪ ꓛꓲ ꓬꓲ ꓪꓽ ꓠꓬ ꓜꓽ ꓠꓬꓲ ꓓꓴ ꓠꓬꓲ ꓥ ꓤ ꓟꓶ ꓘꓴ ꓠꓬꓲ ꓮꓸ ꓟꓲꓽ ꓩꓴ ꓠꓬꓲ ꓖꓳ ꓡꓱ ꓬꓰ ꓖꓳ ꓡꓱ ꓐꓯ ꓥ꓿ ꓥꓪ ꓠꓬꓲꓸ ꓟꓲ ꓤꓶꓻ ꓦꓬꓼ ꓠꓬꓲ ꓗꓪ ꓟꓲ ꓡꓳꓸ ꓠꓬꓲ ꓗꓷ ꓕꓯ ꓥ ꓢꓲ ꓒꓽ ꓬꓰ-ꓢꓴ ꓡ ꓟ ꓦꓬꓼ ꓠꓬꓲ ꓗꓪ ꓠꓴ ꓪꓽ ꓦꓬꓼ ꓠꓬꓲ ꓮ ꓡꓲ ꓥ ꓠꓬ ꓖꓳ ꓡꓱ ꓥ ꓡꓳ꓿ ꓠꓲꓸ ꓟꓲ ꓣꓳ ꓤꓶꓻ ꓦꓬꓼ ꓠꓬꓲ ꓗꓪ ꓮ ꓟꓶ ꓢ ꓣꓳ ꓒꓬꓱꓼ ꓞꓹ ꓟ ꓫꓵꓽ ꓪꓴ ꓗꓪ ꓡꓳꓸ ꓠꓬꓲ ꓗꓷ ꓥ ꓟꓲ ꓥ ꓕꓲ ꓫꓵꓽ ꓡꓰ ꓕꓲ ꓫꓵꓽ ꓗꓪ ꓠꓴ ꓪꓽ ꓦꓬꓼ ꓠꓬꓲ ꓗꓪ ꓥꓶˍ ꓟ ꓡ ꓞꓳ ꓐꓴ ꓟꓽ ꓢꓲꓽ ꓟꓽ ꓫꓬ ꓟ ꓡ ꓞꓳ ꓐꓴ ꓡ ꓞꓳ ꓣꓱꓽ ꓚꓱꓹ ꓬꓲ ꓫꓱꓹ ꓬꓲ ꓡꓲꓽ ꓬꓲ ꓟꓵ ꓖꓳ ꓟ ꓕꓲ ꓧꓪ ꓢꓯꓸ ꓡ ꓔꓬ ꓬꓲ ꓜꓳ ꓡ ꓔꓬ ꓬꓲ ꓖꓳ ꓡꓱ ꓠꓬꓲ ꓕꓯ ꓟꓵꓽ ꓗꓪ ꓟꓲ ꓟꓽ ꓢꓲꓽ ꓟꓽ ꓫꓬ ꓟ ꓟꓵ ꓥ ꓐꓯ ꓖꓴ ꓟꓽ ꓓ꓾ ꓜꓽ ꓫꓵꓽ ꓜꓽ ꓙꓰ ꓐꓯ ꓖꓴ ꓟꓽ ꓓ꓿ ꓡ ꓞꓳ ꓣꓱꓽ ꓚꓱꓹ ꓥ ꓟꓲ ꓣꓱꓽ ꓟꓽ ꓫꓵꓸ ꓡꓯꓽ ꓘꓳ ꓟ ꓟꓬꓸ ꓫꓵꓽ ꓖꓳ ꓡꓱ ꓙꓳ꓿ ꓟꓽ ꓢꓲꓽ ꓟꓽ ꓫꓬ ꓟ ꓕꓲ ꓒꓳꓹ ꓗꓪ ꓣꓱꓽ ꓔꓬ ꓟ ꓢꓸ ꓕꓱ ꓔꓬ ꓟ ꓦ ꓡꓱ ꓢꓴ ꓟꓽ ꓦ ꓡꓱ ꓢꓴ ꓘꓴꓽ ꓠꓯꓸ ꓘꓴꓽ ꓗꓪ ꓖꓳ ꓡꓱ ꓦꓱ ꓞꓹ ꓦꓲ ꓠꓲꓹ ꓟꓲ ꓤꓶꓻ ꓦꓬꓼ ꓠꓬꓲ ꓗꓪ ꓖꓳ ꓡꓱ ꓠꓬꓲ ꓠꓴꓽ ꓪꓽ ꓦꓬꓼ ꓠꓬꓲ ꓗꓪ ꓟ ꓡꓰ ꓐꓰ ꓡ ꓞꓳ ꓡꓰ ꓐꓰ ꓥ ꓟꓬꓱꓽ ꓟꓶ ꓟꓬꓱꓽ ꓟꓶ ꓡ ꓐꓯ ꓥ ꓟꓲ ꓬꓰ-ꓢꓴ ꓡꓺꓳ ꓥ ꓬꓲ ꓙꓬ ꓟꓶ ꓡꓺꓳ ꓥ ꓓꓵꓽ ꓙ ꓒꓳꓹ ꓬꓲꓼ ꓡ ꓥ ꓠꓴꓽ ꓪꓽ ꓦꓬꓼ ꓠꓬꓲ ꓗꓪ ꓠꓴꓽ ꓪꓽ ꓖꓳ ꓡꓱ ꓘꓶꓸ ꓖꓶ ꓐꓯ ꓥ ꓟꓲ ꓥ ꓡꓲ ꓚꓵ ꓡꓲ ꓓꓽ ꓟ ꓫꓬꓹ ꓔꓳ ꓡꓰ ꓗꓪ ꓛꓲ ꓥ ꓘꓶꓸ ꓖꓶ ꓔꓬ ꓐꓯ ꓥ ꓟꓲ ꓟꓸ ꓖꓶ ꓔꓬ ꓐꓯ ꓥ ꓟꓲ ꓠ ꓠꓹ ꓟꓽ ꓢꓳ꓿ ꓡ ꓞꓳ ꓟꓬ ꓖꓳ ꓡꓱ ꓙꓳ꓿ ꓠꓲꓹ ꓟꓲ ꓤꓶꓻ ꓦꓬꓼ ꓠꓬꓲ ꓗꓪ ꓥ ꓟꓲ ꓟꓸ ꓒ ꓟꓸ ꓟ ꓪꓴ ꓥ ꓩꓲ-ꓢꓲ-ꓐꓴ ꓗꓪ ꓥ ꓥ ꓕꓲ ꓠꓽ ꓡꓰ ꓕꓲ ꓠꓽ ꓕꓲ ꓘꓳꓼ ꓡꓰ ꓕꓲ ꓘꓳꓼ ꓪꓴ-ꓢ ꓐꓯ ꓘꓶ ꓟꓸ ꓖꓶ ꓔꓬ ꓟ ꓚ ꓟꓸ ꓖꓶ ꓔꓬ ꓟ ꓥ ꓠꓲꓹ ꓟꓲ ꓕꓲ ꓗꓪ ꓥ ꓟꓲ ꓬꓲꓼ ꓠꓬꓲꓸ ꓖꓶ ꓔꓬ ꓟ ꓥ ꓣꓳ ꓔꓯ ꓢꓯꓼ ꓖꓶ ꓔꓬ ꓟ ꓖꓳ ꓟ ꓥ ꓦꓲ ꓑꓲ ꓡꓺꓳ ꓜꓽ ꓖꓶ ꓔ ꓧꓪꓸ ꓛꓲ ꓛꓲ ꓔꓬ ꓖꓳ ꓡꓱ ꓐꓰ ꓥ ꓡ ꓞꓳ ꓠꓲꓹ ꓟꓲ ꓣꓱꓽ ꓚꓱꓹ ꓥꓳ ꓐꓯ ꓠꓬ ꓥ ꓕꓲ ꓗꓪ ꓠ ꓠꓹ ꓥꓳ ꓐꓯ ꓠꓬ ꓖꓳ ꓕꓲ ꓑꓸ ꓓꓳ ꓬꓰ ꓦꓲ ꓠ ꓠꓹ ꓟꓽ ꓗꓴꓸ ꓟ ꓡ ꓞꓳ ꓠꓴꓽ ꓪꓽ ꓦꓬꓼ ꓠꓬꓲ ꓗꓪ ꓡ ꓞꓳ ꓥ ꓟꓲ ꓠꓴꓽ ꓪꓽ ꓐꓯ ꓖꓶ ꓟ ꓔ ꓠꓬ ꓟꓽ ꓐꓯ ꓜꓽ ꓢꓴ ꓠꓬ ꓕꓲ ꓪꓸ ꓟꓽ ꓛꓲ ꓓꓰ ꓦꓲ ꓐꓯ ꓜꓽ ꓢꓴ ꓡꓰ ꓥ ꓬꓲ ꓪꓴꓽ ꓗꓪ ꓐꓰ ꓜꓳꓽ ꓗꓪ ꓛꓲ ꓐꓹ ꓜꓽ ꓢꓴ ꓡꓰ ꓥꓳ꓿ ꓠꓬꓲꓸ ꓠꓬꓲ ꓗꓪ ꓥ ꓟꓲ ꓟꓸ ꓒ ꓟꓸ ꓪ ꓐꓯ ꓘꓶ ꓪꓴ-ꓢ ꓐꓯ ꓘꓶ ꓢꓯꓼ ꓖꓶ ꓔꓬ ꓟ ꓟꓸ ꓖꓶ ꓑꓱꓺ ꓖꓶ ꓔꓬ ꓟ ꓠꓬ ꓟꓳꓽ ꓡ ꓟꓳꓽ ꓢꓴ ꓗꓪ ꓐꓰ ꓪꓴꓸ ꓒꓴ ꓒꓴ ꓡ ꓢꓴ ꓗꓪ ꓐꓰ ꓤ ꓠꓱ ꓗꓪ ꓛꓲ ꓮꓽ ꓙꓵ ꓢꓴ ꓑ ꓙꓽ ꓔꓬ ꓟ ꓥ ꓟꓸ ꓟꓲ ꓥ꓿ ꓠꓴ ꓪꓽ ꓦꓬꓼ ꓠꓬꓲ ꓗꓪ ꓡ ꓞꓳ ꓧꓪꓸ ꓛꓲ ꓟꓽ ꓡꓳ ꓥ ꓜꓽ ꓥꓶˍ ꓟ ꓔꓯ ꓡꓰ ꓠꓲꓹ ꓫꓵ ꓔꓬ ꓖꓼ ꓔꓬ ꓟꓲ ꓠꓯ ꓫꓵꓽ ꓪꓴ ꓔꓯ ꓟ ꓡꓰ ꓗꓹ ꓛꓲ ꓔꓬ ꓟꓽ ꓢꓲꓽ ꓟꓽ ꓫꓬ ꓟ ꓔꓯ ꓡꓰ ꓗꓹ ꓛꓲ ꓔꓬ ꓜꓽ ꓠꓬꓲ ꓓꓳ ꓠꓬꓲ ꓮꓸ ꓟꓲꓽ ꓩꓴ ꓠꓬꓲ ꓖꓳ ꓟ ꓔꓯ ꓡꓰ ꓗꓹ ꓛꓲ ꓔꓬ꓿ ꓖꓳ ꓡꓱ ꓠꓬꓲ ꓟꓲ ꓣꓳ ꓤꓲ ꓦꓬꓼ ꓠꓬꓲ ꓗꓪ ꓟꓲ ꓣꓳ ꓐꓱ ꓣꓳ ꓗꓽ ꓓꓴ ꓥ ꓣꓳ ꓡꓰ ꓮ ꓡꓲ ꓫꓵꓽ ꓔꓯ ꓗꓹ ꓛꓲ ꓔꓬ ꓡ꓿ ꓣꓳ ꓢꓲ ꓒꓽ ꓔꓯ ꓧꓳꓽ ꓡ ꓟ ꓔꓯ ꓥꓳ ꓡꓳꓸ ꓢꓲ ꓠꓬꓲ ꓗꓹ ꓛꓲ ꓔꓬ ꓡ꓿ ꓥ ꓠꓬ ꓟꓲ ꓠꓯ ꓕꓲ ꓑꓳ ꓗꓪ ꓟ ꓔꓯ ꓫꓵꓽ ꓪꓴ ꓔꓯ ꓖꓼ ꓦꓲ ꓠꓬꓲ ꓠꓴ ꓜꓳꓽˍ ꓟ ꓥꓪ ꓜꓳꓽˍ ꓟ ꓠꓴ ꓐꓲꓽˍ ꓟ ꓥꓪ ꓐꓲꓽˍ ꓟ ꓔꓯ ꓖꓼ ꓦꓲ ꓠꓬꓲ ꓗꓹ ꓛꓲ ꓔꓬ꓿ ꓖꓳ ꓟꓲꓽ ꓟꓶ ꓡ ꓢꓲ ꓠꓬꓲ ꓬꓲ ꓪꓽ ꓮꓽ ꓙꓵ ꓢꓴ ꓐꓴ ꓔꓯ ꓐꓴ ꓔꓯꓹ ꓙꓰ ꓗꓪ ꓛꓲ ꓬꓲ ꓪꓽ ꓟꓽ ꓧꓪꓸ ꓛꓲ ꓡ꓿ ꓖꓳ ꓡꓱ ꓐꓯ 39 ꓝꓲꓸ ꓘꓴ ꓠꓯꓸ ꓗꓪ ꓬꓲ ꓪꓽ ꓔꓯ ꓐꓴ ꓔꓯꓹ ꓙꓰ ꓗꓪ ꓛꓲ ꓟꓽ ꓧꓪꓸ ꓛꓲ ꓡ꓿ ꓡ ꓞꓳ ꓮ ꓐꓲ ꓡ ꓟꓲ ꓖꓳ ꓟ ꓡꓰ ꓐꓰ ꓗꓽ ꓥꓳ ꓖꓳ ꓡꓱ ꓐꓯ꓿ ꓡ ꓞꓳ ꓮ ꓐꓲ ꓡ ꓥ ꓟꓲ ꓖꓳ ꓟ ꓡꓰ ꓐꓰ ꓗꓽ ꓡꓳ ꓐꓰ꓿ ꓠꓬꓲꓸ ꓠꓬꓲ ꓪꓴ-ꓢ ꓐꓯ ꓘꓶ ꓢꓲ ꓢꓴ ꓗꓳ ꓡꓳ ꓗꓪ ꓥ ꓠꓲꓹ ꓟ ꓙꓬ ꓡꓰ ꓢꓴ ꓠꓲꓹ ꓟ ꓐꓶꓽ ꓡꓰ ꓢꓴ ꓠꓽ ꓬꓰ ꓢꓴ ꓮꓽ ꓟꓬꓹ ꓥ ꓟꓲ ꓖꓳ ꓡꓱ ꓙꓳ꓿ ꓣꓳ ꓢꓲ ꓤ ꓐꓴ ꓘꓴꓽ ꓠꓯꓸ ꓘꓴꓽ ꓗꓪ ꓥ ꓟꓲ ꓞꓳ ꓫꓱꓽ ꓚꓱꓹ ꓤ ꓟꓳ ꓟꓽ ꓜꓳꓽ ꓡꓰ ꓟ ꓤ ꓟꓳ ꓟ ꓗꓪ ꓬꓲ ꓟꓽ ꓜꓳꓽ ꓡꓰ ꓟ ꓤ ꓟꓳ ꓟꓽ ꓡꓳꓼ ꓡꓰ ꓟ ꓧꓪꓸ ꓛꓲ ꓟꓽ ꓡꓳꓼ ꓡꓰ ꓟ ꓚꓬ ꓕꓲ ꓟ ꓥꓪ ꓟꓲ ꓠꓬ ꓢꓲ ꓒꓽ ꓡ ꓟ ꓔꓯ ꓚꓵ ꓚꓵ ꓡ ꓥꓳ ꓐꓯ ꓠꓬꓲ ꓘꓳ ꓣꓴ ꓟꓽ ꓡꓳꓼ ꓡꓰ ꓟ ꓑꓶꓸ ꓓꓴ ꓚꓱꓸ ꓬꓰ ꓑꓶꓸ ꓟ ꓞꓳ ꓫꓱꓽ ꓑꓶꓸ ꓟ ꓖꓳ ꓡꓱ ꓙꓳ꓿ ꓖꓳ ꓠꓲꓹ ꓟꓲ ꓣꓳ ꓚꓵ ꓚꓵ ꓣꓳ ꓢꓲ ꓒꓽ ꓣꓳ ꓐꓱ ꓧꓳꓽ ꓡ ꓥꓳ ꓐꓯ ꓠꓬꓲ ꓚꓵ ꓚꓵ ꓠꓲꓹ ꓟ ꓘꓴꓽ ꓠꓯꓸ ꓘꓴꓽ ꓗꓪ ꓜꓽ ꓖꓶ ꓔ ꓦꓲ ꓠꓬꓲ ꓠꓲꓹ ꓟ ꓘꓴꓽ ꓠꓯꓸ ꓗꓪ ꓗꓶ ꓔ ꓢꓴ ꓖꓳ ꓟ ꓘꓴꓽ ꓠꓯꓸ ꓘꓴꓽ ꓗꓪ ꓟ ꓠꓬ ꓖꓳ ꓡꓱ ꓫꓵꓽ ꓒꓬꓱꓼ ꓡ ꓢꓴ ꓟꓽ ꓙꓳ꓿ ꓜꓽ ꓖꓶ ꓟꓽ ꓡꓳꓼ ꓡꓰ ꓟ ꓑꓶꓸ ꓓꓴ ꓠꓴ ꓪꓽ ꓦꓬꓼ ꓠꓬꓲ ꓡ ꓞꓳ ꓥ ꓟꓲ ꓥ ꓖꓳ ꓟ ꓫꓱ ꓫꓱ ꓡꓰ ꓐꓰ ꓗꓹ ꓠꓲꓹ ꓟꓲ ꓤꓲ ꓦꓬꓼ ꓠꓬꓲ ꓥ ꓡ ꓞꓳ ꓥ ꓟꓲ ꓖꓳ ꓟ ꓑꓳꓸ ꓕꓲ ꓒꓳꓹ ꓠꓬꓲ ꓡ ꓕꓯ ꓣꓳ ꓤꓲ ꓦꓬꓼ ꓠꓬꓲ ꓗꓪ ꓡ ꓞꓳ ꓥ ꓟꓲ ꓖꓳ ꓡꓱ ꓗꓹ ꓡꓳ꓿ 40 ꓝꓲꓸ ꓗꓪ ꓥ ꓖꓳ ꓕꓯ ꓡ ꓞꓳ ꓠꓬꓲꓽ ꓣꓳ ꓦ ꓟꓲ ꓗꓪ ꓔꓬ ꓠꓬ ꓕꓲ ꓣꓳ ꓔꓯ ꓠꓬ ꓔꓬ ꓙꓰ ꓥꓳ꓾ ꓕꓲ ꓣꓳ ꓔꓯ ꓠꓬ ꓗꓷ ꓔꓲ ꓬꓰ ꓥꓳ꓿ ꓤ ꓟꓶ ꓤ ꓠꓬꓲꓽ ꓣꓳ ꓡꓳ ꓙꓱ ꓖꓳ ꓔꓬ ꓠꓬ ꓕꓲ ꓣꓳ ꓔꓯ ꓔꓬ ꓙꓰ ꓢꓲ ꓕꓲ ꓣꓳ ꓔꓯ ꓗꓷ ꓔ ꓬꓰ ꓥꓳ꓿ ꓖꓳ ꓡꓱ ꓠꓬꓲ 42 ꓝꓲꓸ ꓗꓪ ꓡꓰ ꓐꓯ ꓖꓳ ꓡꓱ ꓠꓬꓲ ꓧꓪꓸ ꓫꓵꓽ ꓐꓰ ꓔꓬ ꓮ ꓡꓲ ꓐꓯ ꓠꓬ ꓠꓳ-ꓪ ꓢꓲ ꓒꓽ ꓮ ꓡꓲ ꓕꓲ ꓝꓲꓸ ꓗꓪ ꓛꓲ ꓡ ꓟ ꓠꓴ ꓪꓽ ꓟꓽ ꓢꓷꓸ ꓖꓳ ꓡꓱ ꓐꓯ꓿ ꓔꓴ ꓗꓪ ꓟꓲ ꓕꓲ ꓣꓳ ꓔꓯ ꓠꓬ ꓔꓯꓹ ꓙꓰ ꓡꓳ꓾ ꓕꓲ ꓣꓳ ꓔꓯ ꓠꓬ ꓗꓷ ꓔꓲꓸ ꓬꓰ ꓥꓳ꓿ ꓮꓸ ꓫꓵ ꓑꓳꓸ ꓡꓳ ꓕꓲ ꓐꓯ ꓔꓯꓹ ꓙꓰ ꓢꓴ ꓢꓴ ꓣꓴ ꓟꓶ ꓡꓰ ꓢꓴ ꓚꓱ ꓚꓱ ꓜꓽ ꓖꓶ ꓔ ꓠꓬꓲ ꓢꓯꓸ ꓔꓬ ꓢꓴ ꓐꓴ ꓬꓰ-ꓢꓴ ꓔꓯ ꓚꓱ ꓚꓱ ꓡ ꓦꓲ ꓥꓳ ꓡꓳꓸ ꓔꓬ ꓢꓴ ꓐꓴ ꓕꓲ ꓜꓴ ꓟꓬ ꓚꓱ ꓚꓱ ꓕꓲ ꓜꓽ ꓖꓶ ꓔ ꓟ ꓑꓳꓸ ꓓꓴ ꓧꓪꓸ ꓛꓲ ꓔ ꓟ ꓑꓳꓸ ꓓꓴ ꓖꓳ ꓕꓲ ꓜꓴ ꓟ ꓠꓬ ꓧꓳꓽ ꓔꓯ ꓙꓰ ꓟ ꓥ꓿ ꓖꓳ ꓡꓱ ꓜꓽ ꓖꓶ ꓟꓽ ꓡꓳ ꓢꓴ ꓠꓬ ꓗꓸ ꓠꓯꓸ ꓫꓵ ꓗꓪ ꓗꓷ ꓔꓲꓸ ꓬꓰ ꓥꓳ꓿ ꓖꓳ ꓡꓱ ꓠꓬꓲ ꓧꓪꓸ ꓛꓲ ꓐꓰ ꓔꓬ ꓥ ꓣꓳ ꓢꓲ ꓒꓽ ꓮ ꓡꓲ ꓕꓲ ꓙꓵꓹ ꓗꓪ ꓡ ꓥ ꓟꓽ ꓢꓲ ꓖꓳ ꓡꓱ ꓐꓯ ꓥ꓿ ꓖꓳ ꓡꓱ ꓠꓬꓲ ꓝꓮꓲ ꓕꓲ ꓟ ꓥꓳ ꓟꓲ ꓠꓬ ꓞꓲ ꓘꓴꓽ ꓡꓰ ꓐꓰ ꓡ ꓖꓳ ꓡꓱ ꓐꓯ ꓞꓲ ꓘꓴꓽ ꓡꓰ ꓐꓰ ꓡ ꓥꓳ꓿ ꓞꓲ ꓘꓴꓽ ꓠꓬ ꓮꓽ ꓟ ꓐꓱ ꓶ ꓗꓷ ꓡꓰ ꓞꓲ ꓘꓴꓽ ꓡꓰ ꓐꓰ ꓡ ꓖꓳ ꓡꓱ ꓐꓯ ꓞꓲ ꓘꓴꓽ ꓠꓬ ꓮꓽ ꓟ ꓐꓱ ꓶ ꓗꓷ ꓡꓰ ꓠꓲꓹ ꓟꓲ ꓣꓳ ꓧꓪꓸ ꓛꓲꓽ ꓔ ꓢꓴ ꓜꓽ ꓖꓶ ꓔ ꓢꓴ ꓐꓱ ꓶ ꓠꓬ ꓞꓲ ꓘꓴꓽ ꓡꓰ ꓐꓰ ꓡ ꓟ ꓗꓷ ꓡꓰ ꓟꓽ ꓗꓷ ꓡꓰ ꓦꓲ ꓒꓴ ꓒꓴ ꓡꓯꓼ ꓡꓯ ꓡ ꓥ ꓦꓲ ꓗꓸ ꓘꓶꓽ ꓗꓪ ꓓꓵꓽ ꓡ ꓟ ꓥ ꓦꓲ ꓞꓲ ꓘꓴꓽ ꓥꓳ ꓟꓸ ꓠꓬ ꓗꓸ ꓘꓶꓽ ꓗꓪ ꓟꓽ ꓓꓵꓽ ꓡ꓿ ꓟꓽ ꓜꓽ ꓖꓶ ꓔ ꓢꓴ ꓥꓳ ꓟꓸ ꓠꓬ ꓞꓲ ꓘꓴꓽ ꓡꓰ ꓐꓰ ꓡ ꓟ ꓗꓷ ꓡꓰ ꓦꓲ ꓞꓲ ꓘꓴꓽ ꓥꓳ ꓟꓸ ꓠꓬ ꓠꓴ ꓦꓲ ꓗꓪ ꓮ ꓕꓯ ꓘꓴꓽ ꓡ ꓟ ꓣꓳ ꓟꓽ ꓢꓷꓸ ꓦꓲ ꓟꓽ ꓢꓷꓸ ꓢꓴ ꓟꓽ ꓧꓪꓸ ꓞꓲꓽ ꓔꓬ ꓢꓴ ꓬꓲꓼ ꓟꓶ ꓔꓬ ꓢꓴ ꓖꓳ ꓟ ꓐꓱ ꓶ ꓠꓬ ꓞꓲ ꓘꓴꓽ ꓡꓰ ꓐꓰ ꓗꓷ ꓡꓰ ꓦꓲ ꓖꓳ ꓡꓱ ꓠꓲꓹ ꓟꓲ ꓣꓳ ꓧꓪꓸ ꓛꓲꓽ ꓦꓲ ꓜꓽ ꓖꓶ ꓔ ꓢꓴ ꓥꓳ ꓟꓸ ꓠꓬ ꓞꓲ ꓘꓴꓽ ꓡꓰ ꓐꓰ ꓡ ꓥꓳ꓿ ꓖꓳ ꓡꓱ ꓠꓬꓲ ꓣꓳ ꓜꓽ ꓖꓶ ꓔ ꓢꓴ ꓮꓽ ꓙꓵ ꓢꓴ ꓥꓳ ꓟꓸ ꓠꓬ ꓖꓳ ꓟ ꓠꓬ ꓣꓳ ꓔꓯ ꓟꓽ ꓬꓯꓼ ꓡꓰ ꓦꓲ ꓮ ꓡꓲ ꓗꓹ ꓟꓸ ꓠꓬ ꓣꓳ ꓜꓽ ꓖꓶ ꓔ ꓦꓲ ꓣꓳ ꓐꓱ ꓶ ꓠꓬ ꓞꓲ ꓘꓴꓽ ꓟꓽ ꓥ ꓦꓲ ꓜꓽ ꓖꓶ ꓔ ꓢꓴ ꓐꓱ ꓶ ꓕꓲ ꓕꓲ-ꓢ-ꓡꓳ-ꓠꓲ-ꓬ ꓕꓳ ꓶ 5 ꓕꓱ 2 ꓝꓲꓸ ꓗꓪ ꓟꓲ ꓥ ꓮ ꓡꓲ ꓐꓯ ꓠꓬ ꓢꓲ ꓒꓽ ꓦꓬꓼ ꓠꓬꓲ ꓞꓲ ꓡ ꓟ ꓠꓬ ꓥ ꓢ ꓘꓪ ꓞꓲ ꓘꓴꓽ ꓡꓰ ꓐꓰ ꓡ ꓟ ꓠꓴ ꓪꓽ ꓥ ꓠꓴ ꓪꓽ ꓞꓲꓽ ꓞꓲꓽ ꓡꓰ ꓢꓷꓸ ꓡꓳ ꓖꓳ ꓡꓱ ꓐꓯ꓿ ꓖꓳ ꓡꓱ ꓠꓬꓲ ꓞꓲ ꓘꓴꓽ ꓡꓰ ꓐꓰ ꓥ ꓧꓪꓸ ꓛꓲꓽ ꓔꓬ ꓢꓴ ꓐꓴ ꓐꓴ ꓠꓬ ꓞꓲ ꓘꓴꓽ ꓟꓽ ꓥ꓿ ꓟꓽ ꓧꓪꓸ ꓔꓬ ꓢꓴ ꓐꓴ ꓐꓴ ꓠꓬ ꓞꓲ ꓘꓴꓽ ꓡꓰ ꓐꓰ ꓡ ꓟ ꓬꓯꓼ ꓡꓰ ꓥꓳ ꓥ꓿ ꓟ-ꓕꓲ ꓕꓳ ꓶ 24 ꓕꓱ 44 ꓝꓲꓸ ꓗꓪ ꓥ꓿ ꓖꓳ ꓡꓱ ꓠꓬꓲ ꓠꓴ ꓪꓽ ꓜꓽ ꓖꓶ ꓔ ꓮ ꓡꓲ ꓐꓯ ꓠꓬ ꓠꓴ ꓪꓽ ꓟꓽ ꓓꓵꓽ ꓙꓽ ꓔ ꓟ ꓖꓳ ꓕꓲ ꓙꓲ ꓗꓪ ꓡ ꓞꓳ ꓮ ꓐꓲ ꓡ ꓥꓳ ꓥ꓿ ꓦꓲ ꓢꓲ ꓒꓽ ꓡꓰ ꓬꓲ ꓦꓲ ꓗꓪ ꓟ ꓡ ꓞꓳ ꓔꓯ ꓙꓵꓽ ꓝꓲ ꓠꓹ ꓟ ꓐꓰ ꓬꓲ ꓚꓲꓸ ꓞꓲ ꓡ ꓕꓯ ꓬꓲ ꓠꓬ ꓜ ꓑꓶ ꓖꓶ ꓜꓽ ꓢꓴ꓾ ꓜ ꓑꓶ ꓖꓶ ꓜꓽ ꓢꓴ ꓦ ꓡꓱ ꓐꓳˍ ꓟ ꓐꓰ ꓢꓲ ꓠꓲꓹ ꓜꓳꓽˍ ꓟ ꓚꓳ ꓑꓸ ꓠꓬ ꓮꓽ ꓟ ꓥ ꓡꓳ꓿ 46 ꓝꓲꓸ ꓗꓪ ꓢꓲ ꓒꓽ ꓡ ꓕꓯ ꓬꓲ ꓕꓱ ꓡꓱ ꓬꓰ ꓔꓬ ꓟ ꓔꓯ ꓟꓳꓻ ꓠꓬ ꓚꓳ ꓑꓸ ꓖꓳ ꓟ ꓠꓽ ꓶꓼ ꓙꓳ ꓫꓱꓹ ꓙꓳˍ ꓡꓳ ꓐꓰ꓿ ꓠꓲꓹ ꓟꓲ ꓣꓳ ꓠꓬ ꓚꓳ ꓑꓸ ꓥ ꓥꓳ꓿ ꓔꓲ ꓒ ꓫꓵꓽ ꓔꓲ ꓒ ꓐꓴ ꓖꓳ ꓡꓱ ꓠꓬꓲ ꓢꓲ ꓒꓽ ꓬꓰ-ꓢꓴ ꓬꓲ ꓚꓳ ꓑꓸ ꓥ ꓡꓳꓹ ꓬꓰ ꓗꓪ ꓛꓲ ꓢꓲ ꓒꓽ ꓬꓰ-ꓢꓴ ꓡ ꓗꓪ ꓛꓲ ꓟꓬꓱꓽ ꓬꓰ ꓔꓬ ꓢꓴ ꓐꓴ ꓥꓳ ꓐꓯ ꓠꓬ ꓕꓱ ꓗꓪ ꓐꓯ ꓔ ꓟ ꓡꓰ ꓐꓰ ꓕꓱ ꓡꓱ ꓬꓰ ꓔꓬ ꓢꓴ ꓚꓳ ꓑꓸ ꓚꓳ ꓟ ꓥꓳ ꓐꓯ ꓠꓬ ꓶꓼ ꓙꓳ ꓫꓱꓹ ꓙꓳˍ ꓡꓳ ꓖꓳ ꓡꓱ ꓐꓯ꓿ ꓡꓳꓹ ꓬꓰ ꓗꓪ ꓛꓲ ꓢꓲ ꓒꓽ ꓡ ꓗꓪ ꓛꓲ ꓢꓲ ꓒꓽ ꓠꓲꓹ ꓡꓶꓽ ꓞꓳ ꓔꓬ ꓢꓴ ꓬꓰ ꓔꓬ ꓢꓴ ꓢꓲ ꓒꓽ ꓔꓯ ꓠꓲꓹ ꓠꓵ ꓢꓲ ꓢꓯꓸ ꓔꓬ ꓢꓴ ꓐꓴ ꓢꓲ ꓒꓽ ꓔꓯ ꓡ ꓟ ꓔꓯ ꓚꓵ ꓠꓲꓹ ꓟ ꓒꓬꓸ ꓗꓪ ꓥꓳ ꓡꓯ ꓦꓲ ꓠꓬꓲ ꓥꓳ ꓡꓳꓸ ꓔꓬ ꓢꓴ ꓐꓴ ꓜꓳ ꓒꓵꓽ ꓦꓲ ꓠꓬꓲ ꓥꓳ ꓡꓳꓸ ꓔꓬ ꓢꓴ ꓐꓴ ꓐꓱ ꓥꓳ ꓟ ꓠꓬ ꓶꓼ ꓙꓳ ꓫꓱꓹ ꓙꓳˍ ꓟ ꓥ ꓡꓳ ꓐꓯ꓿ ꓟꓬꓱꓽ ꓬꓰ ꓔꓬ ꓢꓴ ꓟ-ꓕꓲ ꓕꓳ ꓶ 24 ꓕꓱ 36 ꓝꓲꓸ ꓗꓪ ꓟꓲ ꓖꓳ ꓡꓱ ꓙꓳˍ꓿ ꓖꓳ ꓕꓲ ꓠꓬꓲ ꓐꓰ ꓖꓳ ꓕꓲ ꓙꓵꓻ ꓠꓽ ꓮꓽ ꓟ ꓟꓲ ꓟꓽ ꓢꓲ꓾ ꓟꓴꓽ ꓗꓪ ꓝꓴ ꓓꓴ ꓟꓲ ꓟꓽ ꓢꓲ꓾ ꓡ ꓞꓳ ꓐꓰ ꓟꓲ ꓟꓽ ꓢꓲ꓾ ꓮꓽ ꓐ ꓡꓰ ꓢꓲˍ ꓡꓳ ꓖꓳ ꓡꓱ ꓐꓯ꓿ ꓖꓳ ꓡꓱ ꓠꓬꓲ ꓡ ꓟ ꓡꓰ ꓠꓬꓲ ꓥ ꓖꓳ ꓡꓱ ꓗꓹ ꓖꓳ ꓕꓲ ꓙꓵꓻ ꓟ ꓗꓪ ꓥ ꓐꓹ ꓐ ꓡꓰ ꓬꓲ ꓙꓵꓻ ꓚꓰꓹ ꓩꓴ ꓡ ꓟ ꓬꓯꓼ ꓬꓰ ꓓꓳ ꓧꓳꓽ ꓬꓰ ꓓꓳ ꓥ ꓚꓰꓹ ꓩꓴ ꓡ ꓟ ꓬꓲ ꓙꓵꓻ ꓫꓵꓻ ꓡ ꓦꓲ ꓮꓽ ꓟ ꓟꓲ ꓟꓽ ꓢꓲ꓾ ꓮꓽ ꓟ ꓥ ꓟꓲ ꓠꓸ ꓪꓴ ꓕꓲ ꓢ ꓥ ꓟꓲ ꓗꓹ ꓬꓲ ꓟꓽ ꓐ ꓡ ꓕꓳ ꓟ ꓠꓬ ꓦꓶ ꓥꓳ ꓡꓱ ꓠꓬꓲ ꓣꓳ ꓟꓸ ꓟꓲ ꓢꓲ ꓢꓴ ꓥ ꓟꓲ ꓮꓽ ꓟ ꓥ ꓟꓲ ꓖꓳ ꓡꓱ ꓥꓳ ꓥ꓾ ꓮꓽ ꓟ ꓥ ꓟꓲ ꓢꓲ ꓟꓽ ꓐ ꓡ ꓥ꓿ ꓕꓲ-ꓕꓲ-ꓢ-ꓡꓱ ꓕꓳ 5 ꓕꓱ 6 ꓝꓲꓸ ꓗꓴ ꓠꓹ ꓗꓪ ꓥ꓾ ꓖꓳ ꓡꓱ ꓠꓬꓲ ꓣꓳ ꓠꓬ ꓠꓱꓸ ꓐꓯꓼ ꓢꓴ ꓡꓰ ꓐꓰ ꓕꓽ ꓬꓲꓼ ꓟꓶ ꓠꓯꓹ ꓡꓳ꓿ ꓣꓳ ꓠꓽ ꓧꓪꓸ ꓛꓲꓽ ꓐꓰ ꓞꓳ ꓢꓲꓽ ꓬꓰ ꓠꓯꓹ ꓡꓳ ꓐꓰ꓿ ꓠꓱꓸ ꓐꓯꓼ ꓢꓴ ꓡꓰ ꓐꓰ ꓬꓲꓼ ꓟꓶ ꓢꓴ ꓕꓽ ꓬꓰ ꓐꓰ꓿ ꓟꓽ ꓦ ꓡꓱ ꓢꓴ ꓡꓰ ꓠꓬ ꓣꓳ ꓐꓯ ꓟꓽ ꓛꓳ꓿ ꓟ-ꓕꓲ ꓕꓳ ꓗꓪ ꓐꓯ ꓥꓳ ꓟ ꓠꓬ ꓟꓽ ꓦ ꓡꓱ ꓢꓴ ꓡꓰ ꓠꓬ ꓬꓰ-ꓢꓴ ꓔꓯ ꓟꓽ ꓘꓳ ꓣꓴ ꓢꓴ ꓥꓪ ꓮ ꓟꓶ ꓡꓰ ꓐꓯ ꓟꓴ ꓘꓶꓽ ꓗꓷ ꓐꓰ꓿ ꓬꓲ ꓪꓽ ꓐꓱ ꓠꓬ ꓥꓳ ꓡꓳꓸ ꓓꓴ ꓟꓽ ꓙꓳ ꓡꓳ꓿ ꓟꓽ ꓦ ꓡꓱ ꓢꓴ ꓥꓳ ꓐꓯ ꓠꓬ ꓥꓪ ꓠꓲꓹ ꓟꓲ ꓕꓳ ꓗꓪ ꓐꓯ ꓔꓬ ꓟ ꓥꓳ ꓟ ꓠꓬ ꓣꓳ ꓦ ꓡꓱ ꓢꓴ ꓐꓴ ꓧꓪꓸ ꓛꓲ ꓛꓲ ꓔꓬ ꓐ ꓡ ꓠꓹ ꓟ ꓬꓰ-ꓢꓴ ꓬꓲꓼ ꓡ ꓟ ꓔꓯ ꓧꓪꓸ ꓛꓲ ꓛꓲ ꓔꓬ ꓐ ꓡ ꓠꓹ ꓟ ꓬꓲꓼ ꓠꓬꓲꓸ ꓖꓶ ꓔꓬ ꓟ ꓥ꓿ ꓣꓳ ꓦ ꓡꓱ ꓢꓴ ꓐꓴ ꓔꓯ ꓠꓱꓸ ꓐꓯꓼ ꓢꓴ ꓡꓰ ꓐꓰ ꓕꓽ ꓬꓲꓼ ꓟꓶ꓾ ꓧꓪꓸ ꓛꓲꓽ ꓔꓬ ꓢꓴ ꓬꓰ ꓐꓰ꓿ ꓖꓳ ꓡꓱ ꓧꓪꓸ ꓛꓲꓽ ꓡꓳꓼ ꓡꓰ ꓠꓹ ꓟ ꓟꓽ ꓥ꓾ ꓢꓲ ꓒꓽ ꓗꓸ ꓛꓲꓽ ꓡꓰ ꓠꓹ ꓟ꓾ ꓣꓳ ꓬꓰ ꓠꓹ ꓟ ꓠꓲꓹ ꓟꓲ ꓣꓳ ꓞꓳ ꓫꓱꓽ ꓚꓱꓹ ꓡ ꓞꓳ ꓣꓱꓽ ꓚꓱꓹ ꓗꓪ ꓥ ꓢꓲ ꓒꓽ ꓡ ꓠꓹ ꓟ ꓔꓯ ꓧꓳꓽ ꓡ ꓕꓲ ꓖꓼ ꓟ ꓔꓯ ꓣꓳ ꓚꓬ ꓢꓲ ꓖꓳ ꓗꓷ ꓕ ꓐꓹ ꓦ ꓥ꓿ ꓠꓴ ꓡ ꓫꓸ ꓗꓪ ꓠꓴ ꓗꓽ ꓑꓳ ꓗꓪ ꓥ ꓙꓲ ꓠꓹ ꓟ ꓠꓴ ꓜꓽ ꓖꓶ ꓓꓳ ꓡꓱ ꓠꓴ ꓜꓽ ꓖꓶ ꓔ ꓙꓲ ꓕꓲ ꓖꓼ ꓜꓽ ꓖꓶ ꓟꓽ ꓡꓳ ꓡꓱ ꓥꓳ ꓟꓸ ꓠꓬ ꓥ ꓣꓳ ꓥ ꓟꓲ ꓣꓳ ꓢꓲ ꓒꓽ ꓣꓳ ꓥꓳ ꓡꓳꓸ ꓔ ꓟ ꓡꓰ ꓐꓰ ꓕꓲ ꓡꓰ ꓥ ꓕꓲ ꓠꓬꓲ ꓐꓱ ꓕꓲ ꓠꓬꓲ ꓗꓸ ꓠꓬ ꓕꓲ ꓠꓬꓲ ꓣꓳ ꓢꓯꓼ ꓕꓵꓼ ꓦꓲ ꓠꓬꓲ ꓜꓽ ꓖꓶ ꓠꓹ ꓟ ꓥ ꓡꓳ꓿ ꓧꓪꓸ ꓛꓲꓽ ꓦꓲ ꓠꓬꓲ ꓜꓽ ꓖꓶ ꓠꓹ ꓟ ꓥ ꓡꓳ꓿ ꓟꓲ ꓠꓯ ꓡ ꓞꓳ ꓟꓬꓽ ꓠꓬꓲ ꓕꓲ ꓐꓱ ꓟ ꓥꓳ ꓐꓯ ꓠꓬ ꓟꓲ ꓠꓯ ꓚꓱꓹ ꓗꓪ ꓟꓬꓽ ꓠꓬꓲ ꓥꓳ ꓓꓽ ꓟ ꓠꓲꓹ ꓟ ꓥꓳ ꓓꓽ ꓟ ꓬꓲꓼ ꓠꓲꓹ ꓫꓵˍ ꓟ ꓠꓴ ꓥꓪ ꓟꓽ ꓐꓯ ꓖꓳ ꓡꓱ ꓙꓳˍ ꓡꓳ꓿ ꓖꓳ ꓡꓱ ꓠꓬꓲ ꓟꓸ ꓟꓲ ꓘꓴ ꓠꓯꓸ ꓘꓴ ꓗꓪ ꓝꓲ ꓓꓴ ꓒꓳ-ꓡꓳ ꓐꓯ ꓥꓳ ꓐꓯ ꓠꓬ ꓕꓱ ꓟ ꓔꓯ ꓫꓵꓻ ꓝꓲ ꓖꓳ ꓡꓱ ꓐꓯ꓿ ꓟꓲ ꓠꓯ ꓔꓯ ꓠꓲꓹ ꓫꓵˍ ꓟ ꓔꓯ ꓫꓵꓻ ꓝꓲ꓿ ꓠꓴ ꓠꓲꓹ ꓫꓵˍ ꓟ ꓡꓯꓼ ꓗꓸ ꓡꓰ ꓕꓲ ꓗꓸ ꓟ ꓥ ꓡ ꓫꓵꓻ ꓝꓲ ꓓꓴ ꓩꓴ ꓗꓷ ꓣꓳ ꓬꓰ ꓐ ꓡ ꓡ꓿ ꓟꓸ ꓟꓲ ꓗꓪ ꓥꓳ ꓐꓯ ꓥꓳ ꓐꓯ ꓠꓬ ꓕꓱ ꓟ ꓶꓻ ꓤ ꓗ ꓟ ꓦꓶ ꓟꓽ ꓥ꓾ ꓠꓯꓸ ꓠꓯꓸ ꓓꓽ ꓟ ꓦꓶ ꓟꓽ ꓥ꓿ ꓠꓴ ꓒ ꓕꓲ ꓗꓪ ꓓꓽ ꓡꓳ ꓖꓳ ꓡꓱ ꓐꓯ꓿ ꓐꓯ ꓠꓲꓹ ꓫꓵˍ ꓟ ꓠꓬ ꓒꓬꓱꓽ ꓞꓳ ꓟꓽ ꓐ ꓡ ꓟ ꓟꓽ ꓙꓳ꓿ ꓥ ꓠꓲꓹ ꓟꓲ ꓣꓳ ꓡ ꓞꓳ ꓣꓳ ꓒ ꓬꓰ ꓥꓳ ꓐꓯ ꓠꓬ ꓬꓰ ꓟꓽ ꓐ ꓡ ꓟ ꓟꓽ ꓙꓳ꓿ ꓠꓲꓹ ꓠꓵ ꓠꓬꓲ ꓒ ꓬꓰ ꓥꓳ ꓐꓯ ꓠꓬ ꓬꓲꓼ ꓠꓲꓹ ꓫꓵˍ ꓠꓬꓲ ꓒ ꓬꓰ ꓥꓳ ꓐꓯ ꓠꓬ ꓬꓰ ꓟꓽ ꓐ ꓡ ꓟ ꓕꓲ ꓫꓵꓹ ꓟꓽ ꓙꓳ꓿ ꓣꓳ ꓠꓲꓹ ꓠꓵ ꓟ ꓣꓳ ꓦꓲ ꓢꓲ ꓟ ꓣꓳ ꓠꓲꓹ ꓠꓵ ꓟ ꓣꓳ ꓠꓲꓹ ꓠꓵ ꓟ ꓐꓱ ꓶ ꓣꓳ ꓮ ꓡꓲ ꓬꓰ ꓐ ꓡ ꓟ ꓐꓰ ꓕꓲ ꓡꓰ꓾ ꓕꓲ ꓦꓲ ꓢꓴ ꓔꓯ ꓠꓲꓹ ꓠꓵ ꓟ ꓑꓳꓸ ꓓꓴ ꓧꓪ ꓜꓽ ꓧꓪ ꓓꓳ ꓟ ꓐꓰ ꓕꓲ ꓡꓰ꓾ ꓠꓴ ꓢꓲ ꓒꓽ ꓔꓯ ꓠꓴ ꓠꓲꓹ ꓠꓵ ꓥꓳ ꓟꓸ ꓠꓬ ꓢꓲ ꓒꓽ ꓕꓲ ꓪꓽ ꓔꓯ ꓠꓴ ꓞꓳ ꓐ ꓡ ꓦꓲ꓿ ꓟꓽ ꓠꓲꓹ ꓠꓵ ꓥꓳ ꓟꓸ ꓠꓬ ꓠꓴ ꓞꓳ ꓟꓽ ꓐ ꓡ ꓦꓲ꓿ ꓠꓴ ꓠꓲꓹ ꓠꓵ ꓢꓴ ꓔꓯ ꓠꓴ ꓬꓲ ꓠꓱˍ ꓟ ꓡꓰ ꓐꓰ ꓖꓼ ꓔꓬ ꓟ ꓐꓰ ꓕꓲ ꓡꓰ꓾ ꓠꓴ ꓢꓲ ꓒꓽ ꓔꓯ ꓣꓳ ꓒ ꓠꓲꓹ ꓠꓵ ꓔꓬ ꓥꓳ ꓐꓯ ꓠꓬ ꓣꓳ ꓢꓲ ꓒꓽ ꓠꓲꓹ ꓠꓵ ꓣꓳ ꓢꓲ ꓒꓽ ꓠꓱˍ ꓟ ꓡꓰ ꓐꓰ ꓣꓳ ꓥ ꓟꓲ ꓬꓲ ꓔꓬ ꓟ ꓥ ꓦꓲ꓿ ꓖꓳ ꓡꓱ ꓠꓬꓲ ꓣꓳ ꓘꓴꓽ ꓠꓯꓸ ꓘꓴꓽ ꓗꓪ ꓠ ꓠꓬꓲ ꓓꓴ ꓥ ꓚꓱ ꓚꓱ ꓣꓳ ꓠꓲꓹ ꓠꓵ ꓔꓬ ꓡ ꓟꓷꓽ ꓠꓷꓹ ꓘꓶꓽ ꓡꓰ ꓠꓲꓹ ꓠꓵ ꓔꓬ ꓡ ꓖꓳ ꓡꓱ ꓙꓳ ꓦꓲ꓿ ꓠꓲꓹ ꓟꓲ ꓣꓳ ꓡ ꓞꓳ ꓣꓱꓽ ꓚꓱ ꓗꓪ ꓢꓪꓸ ꓠꓬꓲ ꓗꓷ ꓕꓯ ꓖꓳ ꓡꓱ ꓠꓬꓲ ꓮꓽ ꓟꓬꓹ ꓧꓪ ꓣꓳ ꓠꓬ ꓓꓳꓽ ꓡꓰ ꓗꓪ ꓟ ꓡ ꓞꓳ ꓥꓳ꓾ ꓐꓬ ꓡꓰ ꓗꓪ ꓟ ꓡ ꓞꓳ ꓥꓳ꓿ ꓢꓲꓽ ꓫꓬ ꓕꓳ ꓘꓴꓽ ꓠꓯꓸ ꓘꓴꓽ ꓗꓪ ꓟꓲ ꓓꓵꓽ ꓙꓽ ꓡ ꓗꓴ ꓧꓪꓸ ꓛꓲꓽ ꓬꓲꓼ ꓡ ꓗꓴ꓾ ꓧꓪꓸ ꓛꓲꓽ ꓬꓲꓼ ꓡ ꓗꓸ ꓠꓬ ꓥꓳ ꓟꓸ ꓠꓬ ꓬꓲ ꓐꓰꓽ ꓖꓳ ꓟ ꓔꓯ ꓕꓽ ꓚꓪꓽ ꓬꓲꓼ ꓙꓰ꓿ ꓢꓲ ꓒꓽ ꓬꓰ-ꓢꓴ ꓖꓴ ꓟ ꓔꓯ ꓙꓱ ꓧꓳꓽ ꓡ ꓕꓯ ꓥꓳ ꓮ ꓡꓲ ꓐꓯ ꓖꓶ ꓮ ꓟꓶ ꓬꓲ ꓔꓯ ꓐꓯ ꓟꓴ ꓘꓶꓽ ꓢꓴ ꓟꓽ ꓙꓳ ꓪꓴꓽ ꓗꓪ ꓐꓰ ꓬꓲ ꓣꓳ ꓗꓪ ꓛꓲ ꓢꓴ ꓕꓯ ꓢꓲ ꓒꓽ ꓬꓰ-ꓢꓴ ꓮ ꓡꓲ ꓐꓯ ꓖꓶ ꓬꓲ ꓔꓯ ꓠꓴ ꓝꓮꓲ ꓕꓲ ꓧꓪꓹ ꓚꓱꓹ ꓕꓽ ꓬꓰ ꓐꓯ꓿ ꓥꓪ ꓦꓶ ꓠꓯ ꓮ ꓡꓲ ꓐꓯ ꓟꓴ ꓟꓽ ꓘꓶꓽ ꓐꓯ ꓟꓴ ꓟꓽ ꓞꓷꓹ ꓥ꓿ ꓖꓳ ꓡꓱ ꓐꓯ ꓥ ꓠꓴ ꓝꓮꓲ ꓕꓲ ꓧꓪꓹ ꓕꓽ ꓬꓰ ꓖꓳ ꓡꓱ ꓐꓯ꓿ ꓓꓵꓽ ꓙ ꓒꓳꓹ ꓬꓲꓼ ꓡꓯ ꓗꓸ ꓠꓬ ꓕꓽ ꓬꓰ ꓐꓯ꓿ ꓕꓰ-ꓢ-ꓡꓳ-ꓠꓲ-ꓬ ꓕꓳ ꓶ 4 ꓕꓱ 18 ꓝꓲꓸ ꓗꓪ ꓥ ꓟꓲ ꓥ ꓖꓳ ꓡꓱ ꓠꓬꓲ ꓠꓴ ꓪꓽ ꓕꓲ ꓣꓳ ꓞꓳ ꓕꓲ ꓣꓳ ꓠꓬ ꓐꓯ ꓘꓶꓽ ꓕꓱ ꓟ ꓡꓰ ꓠꓲꓹ ꓟ ꓗꓴ ꓖꓶ ꓡꓯꓽ ꓘꓳ ꓐꓯ꓿ ꓐꓯ ꓘꓶꓽ ꓕꓱ ꓟ ꓕꓲ ꓣꓳ ꓞꓳ ꓕꓲ ꓣꓳ ꓠꓲꓹ ꓟ ꓗꓴ ꓖꓶ ꓡꓯꓽ ꓘꓳ ꓥ꓿ ꓖꓳ ꓠꓬꓲ ꓣꓳ ꓢꓲ ꓒꓽ ꓡ ꓥꓳ ꓕꓲ ꓙꓽ ꓖꓶ ꓔ ꓖꓴ ꓡꓲ ꓙꓽ ꓖꓶ ꓔ ꓥ꓿ ꓕꓱ ꓟ ꓘꓴꓽ ꓠꓯꓸ ꓗꓪ ꓕꓲ ꓣꓳ ꓞꓳ ꓕꓲ ꓣꓳ ꓠꓲꓹ ꓟ ꓗꓴ ꓖꓶ ꓡꓯꓽ ꓘꓳ ꓢꓯꓼ ꓖꓶ ꓡꓯꓽ ꓘꓳ ꓢꓯꓼ ꓐꓽ ꓡꓰ ꓢꓴ ꓔꓯ ꓢꓯꓼ ꓖꓶ ꓓꓳꓽ ꓡꓰ ꓢꓴ ꓔꓯ ꓖꓳ ꓖꓶ ꓥ꓿ ꓪꓴ-ꓢ ꓐꓯ ꓘꓶꓽ ꓗꓪ ꓐꓰ ꓟꓸ ꓖꓶ ꓑꓱꓺ ꓖꓶ ꓡꓯꓽ ꓘꓳ ꓥ꓿ ꓠꓲꓹ ꓟꓲ ꓕꓱ ꓗꓪ ꓥ ꓟꓲ ꓢꓯꓼ ꓖꓶ ꓡꓯꓽ ꓘꓳ ꓕꓲ ꓣꓳ ꓞꓳ ꓕꓲ ꓣꓳ ꓠꓲꓹ ꓟ ꓗꓴ ꓖꓶ ꓡꓯꓽ ꓘꓳ ꓐꓯ ꓟꓴ ꓕꓱ ꓟ ꓥ꓿ ꓣꓳ ꓢꓲ ꓒꓽ ꓡ ꓡꓳ ꓬꓲꓼ ꓤ ꓠꓬꓲ ꓐꓴ ꓦ ꓡꓱ ꓢꓴ ꓐꓴ ꓙꓲ-ꓢꓴ ꓟꓯꓸ ꓡ ꓟ ꓐꓴ ꓣꓳ ꓟꓯꓸ ꓡ ꓒ ꓣꓳ ꓔꓯ ꓧꓳꓽ ꓡ ꓡꓳ ꓥ꓿ ꓕꓱ ꓟ ꓠꓬ ꓠꓲꓹ ꓟꓲ ꓐꓯ ꓘꓶꓽ ꓕꓱ ꓟ ꓠꓬ ꓣꓳ ꓔꓯ ꓕꓲ ꓣꓳ ꓕꓲ ꓣꓳ ꓔꓯ ꓠꓲꓹ ꓟ ꓗꓴ ꓖꓶ ꓡꓯꓽ ꓘꓳ ꓔꓬ ꓟ ꓢꓸ ꓕꓱ ꓘꓶꓽ ꓥ꓿ ꓠꓲꓹ ꓟ ꓗꓴ ꓔꓬ ꓟ ꓥ꓿ ꓖꓳ ꓡꓱ ꓟ ꓑꓳꓸ ꓓꓴ ꓣꓳ ꓞꓳ ꓣꓳ ꓥ ꓟꓲ ꓠꓲꓹ ꓟ ꓗꓴ ꓖꓶ ꓡꓯꓽ ꓘꓳ ꓠ ꓗꓹ ꓟ ꓥ꓿ ꓢꓲ ꓒꓽ ꓡ ꓡꓳ ꓧꓳꓽ ꓡ ꓡꓳ ꓚꓱ ꓚꓱ ꓬꓯꓼ ꓡ ꓥꓳ ꓬꓲ ꓗꓸ ꓚꓱ ꓙꓳ ꓡꓳ꓿ ꓢ ꓟ ꓕꓲ ꓟ ꓗꓪ ꓥ ꓬꓲ ꓟꓶꓽ ꓗꓪ ꓑꓰ ꓡꓳ ꓥ꓿ ꓬꓲꓼ ꓡ ꓟ ꓬꓲ ꓑꓶꓸ ꓥ꓿ ꓬꓲ ꓑꓶꓸ ꓥꓳ ꓟꓸ ꓠꓬ ꓠꓬꓲꓽ ꓑꓶꓸ ꓥ ꓖꓳ ꓡꓱ ꓢꓲ ꓓꓳ ꓡ ꓥꓪ ꓥ꓿ ꓬꓰ-ꓢꓴ ꓬꓲꓼ ꓡ ꓟ ꓬꓲ ꓑꓶꓸ ꓠꓬꓲꓽ ꓧꓪ ꓕꓲ ꓧꓪ ꓬꓲꓼ ꓡ ꓟ ꓥ꓿ ꓝꓮꓲ ꓕꓲ ꓧꓪ ꓠꓬ ꓦꓵꓻ ꓡ ꓡꓳ ꓕꓽ ꓓꓵꓽ ꓙ ꓟꓽ ꓦꓵꓻ ꓡꓳ꓿ ꓕꓲ ꓡꓯꓼ ꓥꓳ ꓧꓳꓽ ꓡ ꓠꓹ ꓟ ꓡꓰ ꓥꓳ꓿ ꓕꓲ ꓧꓪꓹ ꓡꓰ ꓫꓵꓻ ꓡꓳ꓿ ꓕꓲ ꓧꓪꓹ ꓡꓰ ꓦꓵꓻ ꓡ ꓡꓳ꓿ ꓖꓳ ꓡꓱ ꓠꓬꓲ ꓬꓲ ꓬꓲꓼ ꓡ ꓟ ꓬꓲ ꓑꓶꓸ ꓥ ꓠꓬꓲꓽ ꓑꓶꓸ ꓬꓲ ꓪꓴꓸ ꓕꓲ ꓑꓶꓸ ꓥꓳ ꓟ ꓠꓬ ꓙꓲ ꓫꓬꓹ ꓢꓴ ꓔꓯ ꓐꓯ ꓟꓴ ꓘꓶꓽ ꓟ꓾ ꓠꓬꓲꓽ ꓑꓶꓸ ꓕꓲ ꓑꓶꓸ ꓥꓳ ꓟ ꓠꓬ ꓥꓶˍ ꓟ ꓬꓰ-ꓢꓴ ꓔꓯ ꓐꓯ ꓟꓴ ꓘꓶꓽ ꓟ꓿ ꓖꓳ ꓡꓱ ꓠꓬꓲꓽ ꓑꓶꓸ ꓢꓶ ꓓꓳ ꓡ꓿ ꓖꓳ ꓡꓱ ꓠꓬꓲ ꓢꓲꓽ ꓫꓬ ꓕꓳ ꓶ ꓗꓪ ꓡꓳꓸ ꓠꓬꓲ ꓗꓷ ꓥꓳ ꓐꓯ ꓠꓬ ꓥ ꓠꓴ ꓙꓲ ꓫꓬꓹ ꓟ ꓬꓰ-ꓢꓴ ꓥ ꓥ ꓥꓶˍ ꓟ ꓬꓰ-ꓢꓴ ꓥ ꓥ ꓠꓴ ꓮ ꓡꓲ ꓫꓵꓽ ꓫꓵꓸ ꓔꓯ ꓠꓬ ꓖꓳ ꓕꓲ ꓫꓵꓽ ꓟ ꓶꓽ ꓢ ꓟꓶ ꓥꓳ ꓐꓯ꓿ ꓣꓳ ꓠꓲꓹ ꓟꓲ ꓣꓳ ꓙꓲ ꓫꓬ ꓢꓴ ꓥ ꓟꓲ ꓙꓲ ꓔ ꓟ ꓦ ꓡꓱ ꓢꓴ ꓐꓴ ꓡꓯꓼ ꓢꓴ ꓣꓳ ꓮ ꓡꓲ ꓐꓰ ꓫꓵꓸ ꓔ ꓟꓴꓽ ꓗꓪ ꓗꓴꓷꓼ ꓗꓪ ꓣꓳ ꓡꓯꓼ ꓢꓴ ꓟꓶ ꓠꓹ ꓟ ꓠꓴ ꓡꓰ ꓕꓲ ꓦꓪꓸ ꓢꓴ ꓫꓵꓸ ꓔ ꓠꓴ ꓮ ꓡꓲ ꓮ ꓖꓳ ꓟꓬ ꓫꓵꓸ ꓔ ꓠꓬ ꓠꓴ ꓮꓸ ꓫꓵ ꓫꓵꓸ ꓔ ꓠꓬ ꓖꓳ ꓕꓲ ꓫꓵꓽ ꓟ ꓶꓽ ꓢ ꓟꓶ ꓥꓳ꓿ ꓠꓴ ꓮ ꓡꓲ ꓟꓬ ꓫꓵꓸ ꓔ ꓠꓬ ꓖꓳ ꓟꓬ ꓶꓽ ꓢ ꓟꓶ ꓥꓳ꓿ ꓚꓬ ꓕꓲ ꓟ ꓥꓳ ꓟ ꓠꓬ ꓮ ꓣꓳ ꓐꓰ ꓮꓸ ꓛꓵꓽ ꓐꓱ ꓡ ꓥꓳ ꓐꓰ꓿ ꓮ ꓣꓳ ꓐꓰ ꓮꓸ ꓛꓵꓽ ꓐꓱ ꓡ ꓥꓳ꓿ ꓟ-ꓕꓲ-ꓕꓳ ꓘꓴꓽ ꓠꓯꓸ ꓘꓴꓽ ꓗꓪ ꓥ 13 ꓕꓱ 47 48 ꓘꓴꓽ ꓠꓯꓸ ꓘꓴꓽ ꓗꓪ ꓥ ꓥꓪ ꓑꓱꓸ ꓗꓪ ꓟꓽ ꓧ ꓟ ꓐꓰ ꓧ ꓟ ꓔꓯ ꓢꓲ ꓓꓳ ꓡ ꓟ ꓐꓰ ꓕꓲ ꓡꓰ ꓢꓲ ꓓꓳ ꓡ ꓥꓳ ꓖꓳ ꓡꓱ ꓐꓯ꓿ ꓬꓰ-ꓢꓴ ꓡ ꓟ ꓦꓬꓼ ꓠꓬꓲ ꓗꓪ ꓠꓬꓲꓽ ꓧꓪꓹ ꓕꓲ ꓧꓪꓹ ꓬꓲꓼ ꓡ ꓟ ꓗꓪ ꓐꓯ ꓟꓴ ꓘꓶꓽ ꓠꓹ ꓟ ꓬꓯꓼ ꓡ ꓡꓳ ꓐꓯ꓿ ꓣꓳ ꓬꓲꓼ ꓔ ꓟ ꓔꓯ ꓞꓳ ꓦꓲ ꓠꓬꓲ ꓖꓶ ꓠꓹ ꓟ꓾ ꓣꓳ ꓬꓲꓼ ꓔ ꓟ ꓔꓯ ꓞꓳ ꓦꓲ ꓠꓬꓲ ꓐꓯ ꓟꓴ ꓘꓶꓽ ꓠꓹ ꓟ ꓐꓱ ꓡꓯꓽ ꓘꓳ ꓠꓹ ꓟ꓾ ꓮ ꓣꓳ ꓐꓰ ꓮꓸ ꓛꓵꓽ ꓐꓱ ꓠꓹ ꓟ ꓬꓲ ꓙꓱ ꓞꓲ ꓡ ꓥꓳ ꓐꓯ꓿ 13 ꓕꓱ 47 48 ꓝꓲꓸ ꓗꓪ ꓥ꓾ ꓟ-ꓕꓲ-ꓕꓳ 13 ꓕꓱ 47 48 ꓝꓲꓸ ꓗꓪ ꓥ꓿ ꓝꓮꓲ ꓟꓴꓽ ꓗꓪ ꓗꓪ ꓠꓬ ꓬꓲ-ꓡꓴ ꓐꓱ ꓗꓪ ꓓꓳꓽ ꓢꓲ ꓬꓲ ꓫꓵꓽ ꓬꓲ ꓙꓰꓽ ꓥ ꓕ ꓑꓳꓸ ꓣꓴ ꓟꓶˍ ꓟ ꓥꓪꓸ ꓑꓱꓸ ꓡꓰ ꓐꓰ ꓗꓹ ꓡꓳ꓿ ꓥꓪꓸ ꓑꓱꓸ ꓐꓲ ꓡꓰ ꓠꓬ ꓬꓲ ꓪꓽ ꓡꓰ ꓬꓲꓻ ꓙꓬ ꓘꓶꓽ ꓗꓪ ꓙꓱꓽ ꓓꓯ ꓡ ꓢꓲ ꓠꓬꓲ ꓠꓸ ꓢꓲ ꓠꓬꓲ ꓙꓲˍ ꓟ ꓔꓯ ꓠꓬ ꓢꓲ ꓓꓳ ꓡ ꓢꓲ ꓡꓴ ꓗꓶꓸ ꓗꓪ ꓗꓷ ꓔ ꓡꓳ꓿ ꓟꓽ ꓙꓲˍ ꓟ ꓔꓯ ꓠꓬ ꓡꓳ ꓩꓴ ꓗꓷˍ ꓡꓳ꓿ ꓖꓳ ꓡꓱ ꓐꓯ꓿ ꓖꓳ ꓡꓱ ꓠꓬꓲ ꓠꓲꓹ ꓟꓲ ꓣꓳ ꓥ ꓟꓲ ꓥꓪꓸ ꓔꓶꓸ ꓕꓯ ꓥꓪꓸ ꓓꓵꓽ ꓑꓱꓸ ꓕꓱ ꓟ ꓡꓳ ꓗꓷ ꓕꓯ ꓪ ꓡꓰ ꓕꓯ ꓧꓹ ꓟ ꓡꓰ ꓥꓪꓸ ꓥ ꓟꓲ ꓧꓹ ꓟ ꓡꓰ ꓖꓪ ꓡꓳ꓿ ꓟꓽ ꓧ ꓟ ꓠꓬ ꓟꓹ ꓟꓽ ꓠꓱ꓿ ꓖꓳ ꓟ ꓐꓰ ꓕꓲ ꓡꓰ ꓢꓲ ꓓꓳ ꓡ ꓟ ꓦꓬꓼ ꓠꓬꓲ ꓖꓳ ꓡꓱ ꓙꓳˍ ꓖꓳ ꓡꓱ ꓐꓯ ꓠꓲꓹ ꓟꓲ ꓣꓳ ꓦ ꓡꓱ ꓢꓴ ꓐꓴ ꓡꓰ ꓥ ꓟꓲ ꓖꓳ ꓡꓱ ꓟꓴꓽ ꓗꓪ ꓗꓴꓷꓼ ꓗꓪ ꓬꓲ-ꓡꓴ ꓐꓱ ꓗꓪ ꓥ ꓣꓳ ꓥꓪꓸ ꓓꓵꓽ ꓑꓱꓸ ꓩꓴ ꓗꓷ ꓟ ꓡꓰ ꓐꓰ ꓞꓳ ꓫꓵꓽ ꓞꓳ ꓙꓰꓽ ꓥ ꓕ ꓑꓳꓸ ꓔꓯ ꓐꓯ ꓟꓴ ꓘꓶꓽˍ ꓟ ꓬꓲ ꓙꓱ ꓞꓲ ꓡ ꓡꓳ ꓐꓰ ꓡ ꓞꓳ ꓥ ꓕ ꓑꓳꓸ ꓔꓯ ꓠꓲꓹ ꓟꓲ ꓠꓬ ꓩꓴ ꓗꓷ ꓔ ꓟ ꓪꓴ-ꓢ ꓐꓯ ꓘꓶ ꓪꓴ-ꓢ ꓬꓲ ꓐꓯ ꓘꓶ ꓥꓪꓸ ꓑꓱꓸ ꓓꓵꓽ ꓑꓱꓸ ꓗꓪ ꓥꓳ ꓡ ꓟ ꓖꓳ ꓗꓪ ꓐ ꓙꓽ ꓢꓴ ꓮꓽ ꓙꓵ ꓢꓴ ꓟꓽ ꓒꓵꓽ ꓢꓴ ꓢꓴ ꓟꓽ ꓠ ꓡꓳꓸ ꓢꓴ ꓮꓽ ꓙꓵ ꓥꓳ ꓐꓯ ꓠꓬ ꓐꓯ ꓟꓴ ꓘꓶꓽ ꓟꓽ ꓟꓶˍ ꓥꓳ ꓢꓲ ꓓꓳ ꓗꓷˍ ꓥꓳ ꓖꓳ ꓡꓱ ꓐꓯ꓿ ꓖꓳ ꓡꓱ ꓠꓬꓲ ꓥꓪꓸ ꓑꓱꓸ ꓗꓪ ꓥꓪꓸ ꓫꓵꓽ ꓥꓪꓸ ꓙꓰꓽ ꓪꓴꓻ ꓡꓰˍ ꓟ ꓠꓬ ꓬꓲ ꓔꓯ ꓓꓴ ꓶꓼ ꓓꓳ ꓫꓱꓹ ꓓꓳ ꓑ ꓙꓽ ꓡꓰ ꓕꓯ ꓞꓳ ꓫꓵꓽ ꓞꓳ ꓙꓰꓽ ꓦ ꓡꓱ ꓢꓴ ꓜꓳ ꓡ ꓟ ꓔꓯ ꓔꓯꓺ ꓡꓳ ꓖꓳ ꓡꓱ ꓐꓯ꓿ ꓥꓪ ꓑꓱ ꓗꓪ ꓪꓴꓻ ꓡꓰ ꓢꓴ꓾ ꓥꓪ ꓑꓱ ꓗꓪ ꓠꓷꓼ ꓡꓰ ꓢꓴ꓾ ꓮꓽ ꓙꓵ ꓥꓳ ꓐꓯ ꓠꓬ ꓥ ꓶꓼ ꓓꓳ ꓫꓱꓹ ꓓꓳ ꓑ ꓙꓽ ꓡꓰ ꓢꓴ꓾ ꓞꓳ ꓫꓵꓽ ꓞꓳ ꓙꓰꓽ ꓥ ꓪꓴ-ꓢ ꓐꓯ ꓘꓶ ꓑ ꓙꓽ ꓡꓰ ꓢꓴ ꓥ ꓡꓳ ꓥ꓿ ꓖꓳ ꓡꓱ ꓥꓪ ꓑꓱ ꓠꓬ ꓬꓲꓻ ꓡꓴꓽ ꓐꓱ ꓗꓪ ꓓꓳꓽ ꓔ ꓟ ꓥ ꓟꓲ ꓚꓵꓹ ꓠꓹ ꓟ ꓦꓬꓼ ꓠꓬꓲ ꓙꓳˍ ꓡꓳ ꓥ꓿ ꓟꓲ ꓠꓯ ꓕꓲ ꓢꓶꓽ ꓡꓱꓸꓼ ꓗꓪ ꓬꓰ-ꓢꓴ ꓬꓲ ꓶꓼ ꓓꓳ ꓫꓱꓹ ꓓꓳ ꓚ ꓒꓬꓱ ꓔꓬ ꓥ ꓟꓲ ꓶꓼ ꓓꓳ ꓫꓱꓹ ꓓꓳ ꓬꓲ ꓗꓸ ꓚꓵ ꓥ ꓘꓳ ꓣꓴ ꓞꓳ ꓦꓬꓼ ꓠꓬꓲ ꓖꓴ ꓡꓰ ꓕꓯ ꓢꓲ ꓒꓽ ꓬꓲ ꓡꓰ ꓔꓱꓹ ꓚꓵˍ ꓟ ꓘꓳ ꓣꓴ ꓞꓳ ꓔꓯ ꓠꓬ ꓥ ꓟꓴꓽ ꓗꓪ ꓗꓴꓷꓼ ꓗꓪ ꓧꓳꓽ ꓙꓰˍ ꓡꓳ ꓖꓳ ꓡꓱ ꓐꓯ꓿ ꓟꓽ ꓙꓲˍ ꓟ ꓡ ꓞꓳ ꓔꓯ ꓠꓬ ꓛꓬ ꓟꓵꓽ ꓗꓪ ꓡꓳ ꓧꓳꓽ ꓗꓷˍ ꓥꓳ ꓥ꓿ ꓟꓲ ꓠꓯ ꓗꓪ ꓗꓷ ꓔꓲ ꓬꓰ-ꓢꓴ ꓔꓯ ꓠꓬ ꓐꓯ ꓟꓴ ꓘꓶꓽ ꓢꓲ ꓮꓸ ꓔꓳꓸ ꓡꓴꓽ ꓐꓱ ꓗꓪ ꓡꓳ ꓧꓳꓽ ꓗꓷˍ ꓥꓳ ꓖꓳ ꓡꓱ ꓐꓯ꓿ ꓟꓲ ꓠꓯ ꓕꓲ ꓢꓶꓽ ꓡꓱꓸꓼ ꓗꓪ ꓔꓬ ꓢꓴ ꓡ ꓞꓳ ꓐꓴ ꓥ ꓪꓴ-ꓢ ꓐꓯ ꓘꓶ ꓔꓯ ꓑ ꓙꓽ ꓢꓴ ꓮꓽ ꓙꓵ ꓢꓴ ꓥ ꓟꓽ ꓠ ꓡꓳꓸ ꓒꓵꓽ ꓞꓳ ꓢꓴ ꓥꓳ ꓐꓯ ꓠꓬ ꓖꓳ ꓡꓱ ꓟꓶˍ ꓟ ꓥ ꓡꓳ ꓥ꓿ ꓖꓳ ꓡꓱ ꓠꓬꓲ ꓙꓲ ꓫꓬꓹ ꓢꓴ ꓔꓯ ꓐꓯ ꓟꓴ ꓘꓶꓽˍ ꓟ ꓥꓶˍ ꓟ ꓔꓯ ꓐꓯ ꓟꓴ ꓘꓶꓽ ꓠꓹ ꓟ ꓥ꓿ ꓟꓶ ꓖꓴ ꓓꓴ ꓕꓳ ꓶ 21 ꓕꓱ 8 ꓝꓲꓸ ꓗꓪ ꓥ ꓟꓲ ꓖꓳ ꓡꓱ ꓙꓳˍ ꓥ꓿ ꓖꓳ ꓡꓱ ꓥ ꓟꓲ ꓠꓲꓹ ꓐꓽ ꓢꓴ ꓐꓰ ꓟꓽ ꓙꓲ ꓢꓴ ꓐꓰ ꓠꓲꓹ ꓒꓳꓹˍ ꓟ ꓐꓰ ꓞꓳ ꓤ ꓢꓰꓽ ꓢꓴ ꓐꓰ ꓟꓽ ꓢꓲꓽ ꓟꓽ ꓫꓬ ꓟ ꓬꓰ ꓢꓴ ꓐꓰ ꓥ ꓟꓬꓱꓽ ꓬꓰ ꓢꓴ ꓐꓰ ꓠꓲꓽ ꓐꓬꓱꓽ ꓔꓯ ꓪꓴꓸ ꓓꓵ ꓕꓲ ꓢꓴ ꓐꓰ ꓗꓶꓸ ꓢꓴ ꓮꓽ ꓙꓵ ꓬꓲ ꓪꓽ ꓣꓷꓽ ꓠꓬ ꓐꓬ ꓞꓹ ꓟ ꓡꓳ ꓐ ꓐꓰ ꓮꓸ ꓔꓳꓸ ꓡꓴꓽ ꓐꓱ ꓥ ꓡꓳ꓿ ꓕꓱ ꓟ ꓠꓬ ꓠꓬꓲꓽ ꓧꓪꓹ ꓕꓲ ꓧꓪꓹ ꓫꓵꓽˍ ꓟ ꓥ ꓡꓳ ꓐꓯ꓿ ꓖꓳ ꓡꓱ ꓖꓳ ꓗꓪ ꓙꓲ ꓪ ꓠꓹ ꓟ ꓖꓳ ꓗꓪ ꓓꓯ ꓪ ꓠꓹ ꓟ ꓥ ꓦꓰꓼ ꓝꓲꓸ ꓘꓴꓽ ꓠꓯꓸ ꓘꓴꓽ ꓗꓪ ꓟꓸ ꓠꓬ ꓟꓽ ꓪ ꓓꓯ ꓢꓴ ꓥ꓿ ꓕꓱ ꓗꓪ ꓥꓳ ꓐꓯ ꓥꓳ ꓟꓸ ꓠꓬ ꓧꓪꓸ ꓡꓰ ꓢꓴ ꓟꓴꓽ ꓗꓪ ꓫꓵꓽ ꓟꓲ ꓠꓯ ꓫꓵꓽ ꓗꓪ ꓓꓯ ꓙꓰ ꓢꓴ ꓧꓪꓸ ꓡꓰ ꓢꓴ ꓐꓱ ꓥꓳ ꓟꓸ ꓠꓬ ꓟꓬ ꓐꓲ ꓮꓽ ꓙꓵ ꓡꓰ ꓢꓲ ꓒꓽ ꓡꓰ ꓮ ꓡꓲ ꓐꓯ ꓫꓵꓻ ꓖꓶˍ ꓡꓳ ꓐꓯ꓿ ꓠꓲꓹ ꓫꓸ ꓟ ꓮꓽ ꓙꓵ ꓫꓵꓻ ꓖꓶˍ ꓡꓳ ꓐꓯ꓿ ꓙꓵꓽ ꓠꓬꓲꓸ ꓕꓲ ꓗꓪ ꓠꓬꓲ ꓠꓸ ꓢꓴ ꓡꓰ ꓖꓳ ꓡꓱ ꓐꓯˍ ꓡꓳ ꓐꓯˍ ꓥꓳ꓿ ꓦꓰꓼ ꓝꓲꓸ ꓘꓴꓽ ꓠꓯꓸ ꓘꓴꓽ ꓗꓪ ꓥꓳ ꓐꓯ ꓠꓬ ꓠꓲꓹ ꓐꓽ ꓢꓴ ꓟꓽ ꓙꓲ ꓢꓴ ꓐꓴ ꓠꓲꓹ ꓒꓳꓹ ꓠꓲꓹ ꓙꓬ ꓟ ꓬꓰ ꓢꓴ ꓐꓴ ꓗꓶꓸ ꓢꓴ ꓠꓲꓽ ꓐꓬꓱꓽ ꓔꓯ ꓪꓴꓸ ꓓꓵ ꓕꓱꓼ ꓢꓴ ꓐꓴ ꓬꓲ ꓪꓽ ꓣꓳ ꓥꓳ ꓟꓸ ꓠꓬ ꓐꓬ ꓞꓹ ꓟ ꓮꓸ ꓔꓳꓸ ꓡꓳ ꓐ ꓐꓯ꓿ ꓕꓱ ꓟ ꓠꓬ ꓡꓳꓹ ꓬꓰ ꓗꓪ ꓞꓲ ꓜꓲꓽ ꓟꓽ ꓘꓴ ꓢꓴ ꓟꓽ ꓧꓪꓸ ꓡꓰ ꓢꓴ ꓧꓪꓸ ꓡꓰ ꓢꓴ ꓐꓱ ꓥꓳ ꓟꓸ ꓠꓬ ꓬꓰ-ꓢꓴ ꓡꓰ ꓥ ꓟꓬ ꓐꓬꓱ ꓫꓵ ꓖꓶ ꓣꓳ ꓠꓲꓹ ꓫꓵˍ ꓟ ꓮꓽ ꓙꓵ ꓡꓱꓸꓼ ꓔꓯ ꓟꓬ ꓐꓬꓱ ꓫꓵ ꓖꓶˍ ꓡꓳ ꓖꓳ ꓡꓱ ꓐꓯ ꓥ꓿ 21 ꓕꓱ ꓥ 27 ꓝꓲꓸ ꓗꓪˍ ꓟꓲ ꓖꓳ ꓡꓱ ꓙꓳˍ ꓥ꓿ ꓟꓽ ꓫ ꓡꓳ ꓫꓱꓽ ꓐꓰ ꓠꓲꓹ ꓒꓳꓹ ꓡꓳ ꓫꓱꓽ ꓗꓶꓸˍ ꓟ ꓬꓰ-ꓢꓴ ꓠꓬ ꓮ ꓡꓲ ꓥ ꓟꓲ ꓖꓳ ꓗꓪ ꓓꓵꓽ ꓡꓰ ꓟꓽ ꓓ ꓖꓳ ꓐꓯ ꓥ꓿ ꓮ ꓣꓳ ꓤ ꓬꓲ ꓢꓯꓼ ꓟꓬ ꓕꓳ ꓶ ꓗꓪ ꓐꓳ ꓔ ꓟ ꓡꓰ ꓓꓵꓽ ꓡꓰˍ ꓥꓳ ꓖꓳ ꓡꓱ ꓐꓯ꓿ ꓟꓵꓽ ꓗꓪ ꓟꓽ ꓐꓳ ꓔ ꓢꓴ ꓠꓬ ꓟꓽ ꓪ ꓓꓵꓽ ꓡꓰ꓾ ꓟꓵꓽ ꓗꓪ ꓐꓳ ꓔ ꓢꓴ ꓡꓰ ꓪ ꓓꓵꓽ ꓡꓰˍ ꓡꓳ ꓖꓳ ꓡꓱ ꓐꓯ꓿ ꓖꓳ ꓡꓱ ꓠꓬꓲ ꓠꓲꓹ ꓟꓲ ꓣꓳ ꓢꓲ ꓒꓽ ꓣꓳ ꓥꓳ ꓡꓳꓸ ꓔꓬ ꓟ ꓣꓳ ꓢꓲ ꓒꓽ ꓬꓲꓼ ꓡ ꓟ ꓠꓬꓲꓽ ꓧꓪꓹ ꓕꓲ ꓧꓪꓹ ꓬꓯꓼ ꓡ ꓟ ꓬꓲ ꓑꓶꓸ ꓥꓳ ꓐꓯ ꓠꓬ ꓖꓳ ꓡꓱ ꓥꓳ꓿ ꓐꓯ ꓟꓴ ꓘꓶꓽ ꓠꓹ ꓟ ꓙꓲ ꓫꓬ ꓢꓴ ꓐꓴ ꓔꓯ ꓠꓲꓹ ꓟꓲ ꓣꓳ ꓦ ꓡꓱ ꓢꓴ ꓐꓴ ꓔꓯ ꓡꓯꓼ ꓢꓴ ꓐꓯ ꓟꓴ ꓘꓶꓽ ꓠꓹ ꓟ ꓖꓳ ꓡꓱ ꓙꓳˍ ꓡꓳ꓿ ꓥꓶˍ ꓟ ꓬꓰ-ꓢꓴ ꓔꓯ ꓥ ꓟꓲ ꓮꓸ ꓔꓳꓸ ꓫꓵꓻ ꓗꓪ ꓮꓸ ꓔꓳꓸ ꓝꓲˍ ꓟ ꓡꓰ ꓐꓰ ꓝꓲ ꓩꓴ ꓗꓷˍ ꓥꓳ ꓖꓳ ꓡꓱ ꓐꓯ꓿ ꓫꓵꓻ ꓚꓵ ꓮ ꓡꓲ ꓦꓪꓸ ꓙꓳˍ ꓡ꓾ ꓬꓲ ꓚꓬ ꓒꓵꓸ ꓛꓱꓽ ꓮ ꓡꓲ ꓦꓪꓸ ꓙꓳˍ ꓡ꓾ ꓮꓸ ꓔꓳꓸ ꓞꓴ ꓗꓷ ꓕꓯ ꓤꓹ ꓠꓬꓲ ꓗꓷ ꓕꓯ ꓮꓸ ꓔꓳꓸ ꓗꓪ ꓗꓳꓸ ꓙꓰˍ ꓕꓯ ꓮꓽ ꓙꓵ ꓡꓱꓸꓼ ꓖꓳ ꓗꓪ ꓠꓬ ꓡꓳꓸ ꓠꓬꓲ ꓓꓳ ꓡ ꓥꓳ꓿ ꓬꓲ ꓚꓱꓺ ꓮ ꓡꓲ ꓦꓪꓸ ꓙꓳˍ ꓡ꓾ ꓬꓲ ꓑꓳꓽ ꓮ ꓡꓲ ꓦꓪꓸ ꓙꓳˍ ꓡ꓾ ꓬꓲ ꓚꓬꓼ ꓮ ꓡꓲ ꓦꓪꓸ ꓙꓳˍ ꓡ꓿ ꓖꓳ ꓡꓱ ꓠꓬꓲ ꓮ ꓣꓳ ꓐꓰ ꓮꓸ ꓛꓵꓽ ꓐꓱ ꓡ ꓟ ꓡꓯꓽ ꓘꓳ ꓡꓯꓽ ꓶꓸ ꓐꓱ ꓡ ꓟ ꓦꓬꓼ ꓠꓬꓲ ꓕꓲ ꓠꓬꓲ ꓗꓪ ꓠꓬꓲꓸ ꓠꓬꓲ ꓣꓳ ꓥ ꓟꓲ ꓮ ꓡꓲ ꓕꓲ ꓛꓱꓽ ꓗꓪ ꓗꓷ ꓡꓰˍ ꓡ꓿ ꓣꓳ ꓮ ꓡꓲ ꓕꓲ ꓛꓱꓽ ꓗꓪ ꓔꓬ ꓠꓲꓹ ꓫꓵˍ ꓡ꓾ ꓮ ꓣꓳ ꓕꓲ ꓛꓱꓽ ꓗꓪ ꓥ ꓡ꓾ ꓮꓸ ꓛꓵꓽ ꓕꓲ ꓐꓱ ꓗꓪ ꓥ ꓡ꓿ ꓥ ꓠꓬ ꓓꓵꓽ ꓑꓱꓸ ꓥꓪꓸ ꓑꓱꓸ ꓕꓱ ꓟ ꓩꓴ ꓗꓷˍ ꓕꓯ ꓥꓪꓸ ꓟ ꓬꓰ ꓠꓲꓹ ꓫꓵˍ ꓡ꓾ ꓥꓪꓸ ꓒꓬꓱꓼ ꓙꓲ ꓠꓲꓹ ꓫꓵˍ ꓡ꓿ ꓥ ꓠꓬ ꓑꓱꓸ ꓛꓱꓽ ꓟꓽ ꓧ ꓟ ꓑꓱꓸ ꓛꓱꓽ ꓒꓬꓱꓼ ꓔꓯ ꓡ꓿ ꓥ ꓠꓲꓹ ꓟꓲ ꓣꓳ ꓡ ꓞꓳ ꓐꓴ ꓣꓳ ꓢꓲ ꓒꓽ ꓧꓳꓽ ꓡ ꓟ ꓦꓬꓼ ꓠꓬꓲ ꓗꓪ ꓬꓲ ꓙꓲ ꓡꓱ ꓛꓰ ꓦꓬꓼ ꓠꓬꓲ ꓖꓴ ꓡ ꓟ ꓦꓬꓼ ꓠꓬꓲ ꓬꓲ ꓙꓲ ꓠꓶꓽ ꓡ ꓟ ꓑꓶꓸ ꓓꓴ ꓥ ꓖꓳ ꓡꓱ ꓢꓯꓼ ꓖꓶ ꓡꓯꓽ ꓘꓳ ꓠꓲꓹ ꓫꓵˍ ꓟ ꓥ ꓡꓳ꓿ ꓥ ꓡꓳ ꓢꓲ ꓒꓽ ꓬꓲ ꓪꓴꓸ ꓕꓲ ꓕꓳ ꓗꓪ ꓥꓳ ꓟꓯꓸ ꓠꓬ ꓟꓲ-ꓢ-ꓬ ꓦꓱ ꓡ ꓟ ꓟꓷꓽ ꓠꓷꓹ ꓝꓸ ꓘꓶꓽ ꓥ ꓦꓱ ꓠꓬ ꓦꓱ ꓡ ꓗꓷꓳ꓿ ꓥ ꓣꓳ ꓐꓱ ꓦꓱ ꓡ ꓗꓷꓳ꓿ ꓧꓪꓽ ꓗꓳ ꓓꓱ ꓒꓱ ꓡꓺꓳ꓿ ꓟꓲ ꓠꓯ ꓒꓬꓱꓽ ꓶꓻ ꓡꓰꓳ꓿ ꓣꓳ ꓐꓱ ꓫꓵꓻ ꓙ ꓗꓷꓳ꓿ ꓢꓯꓸ ꓬꓲꓼ ꓡꓺꓳ꓿ ꓣꓳ ꓐꓱ ꓠꓬ ꓟꓷꓽ ꓠꓷꓹ ꓝꓸ ꓘꓶꓽ ꓟꓽ ꓗꓷ ꓡꓰ ꓢꓲ ꓒꓽ ꓬꓰ-ꓢꓴ ꓦꓱ ꓡ ꓟ ꓠꓬ ꓚꓵ ꓚꓵ ꓣꓳ ꓘꓳ ꓣꓴ ꓟꓶ ꓡꓰꓳ ꓟ ꓥ꓿ ꓧꓶꓸ ꓕꓯ ꓟ ꓡ ꓞꓳ ꓐꓴ ꓥꓳ ꓟꓯꓸ ꓠꓬ ꓬꓰ-ꓢꓴ ꓔꓯ ꓮꓽ ꓘꓶꓸ ꓐꓰ ꓦꓱ ꓡ ꓟ ꓔꓯ ꓮꓽ ꓘꓶꓸ ꓐꓰ ꓡꓳꓸ ꓠꓲꓹ ꓫꓵˍ ꓥ ꓟꓲ ꓡꓳꓸ ꓟꓽ ꓪ꓿ ꓖꓳ ꓠꓲꓹ ꓟꓲ ꓣꓳ ꓤꓲ ꓦꓬꓼ ꓠꓬꓲ ꓗꓪ ꓘꓳ ꓣꓴ ꓟꓶ ꓡꓰꓳ꓾ ꓢꓯꓸ ꓬꓲꓼ ꓡꓺꓳ꓾ ꓡꓲ ꓗꓷꓳ꓾ ꓧꓪꓸ ꓡꓰꓳ꓿ ꓖꓳ ꓠꓬꓲ ꓬꓰ-ꓢꓴ ꓬꓲ ꓪꓴꓸ ꓕꓲ ꓧꓪ ꓡ ꓟ ꓗꓪ ꓬꓴ-ꓔ ꓡ ꓞꓳ ꓐꓴ ꓥ ꓟꓲ ꓓꓵꓽ ꓙꓽ ꓔ ꓪ ꓡꓰ ꓐꓰ ꓟꓽ ꓗꓷ ꓡ ꓐꓯ ꓥ ꓟꓲ ꓢꓲ ꓒꓽ ꓬꓰ-ꓢꓴ ꓬꓲ ꓪꓴꓸ ꓕꓲ ꓧꓪ ꓦꓵꓻ ꓡ ꓟ ꓗꓪ ꓦ ꓕꓲ ꓑꓳ ꓗꓪ ꓧꓪꓸ ꓡꓰ ꓠꓽ ꓟ ꓦ ꓕꓲ ꓑꓳ ꓗꓪ ꓟꓽ ꓢꓸ ꓙꓵ ꓝꓲ ꓠꓽ ꓟ ꓬꓰ-ꓢꓴ ꓡ ꓦꓲ꓿ ꓬꓴ-ꓔ ꓡ ꓞꓳ ꓐꓴ ꓥꓳ ꓟꓸ ꓠꓬ ꓧꓪꓽ ꓗꓳ ꓓꓵ ꓕꓲ ꓑꓳ ꓗꓪ ꓔꓬ ꓞꓹ ꓪ ꓠꓽ ꓟ ꓪ ꓔꓲ ꓣꓱꓽ ꓡ ꓠꓽ ꓟ ꓗꓪꓼ ꓡ ꓠꓽ ꓟ ꓟꓲ ꓠꓯ ꓗꓪ ꓗꓪꓼ ꓡ ꓠꓽ ꓟ ꓖꓳ ꓡꓱ ꓢꓲ ꓥꓳ ꓡꓳꓸ ꓔꓬ ꓟ ꓥ ꓬꓲ꓿ ꓖꓳ ꓡꓱ ꓠꓬꓲ ꓬꓰ-ꓢꓴ ꓬꓲ ꓦꓵꓻ ꓡ ꓟ ꓠꓬ ꓐꓯ ꓥꓳ ꓐꓯ ꓠꓬ ꓥ ꓦ ꓕꓲ ꓑꓳ ꓗꓪ ꓟꓽ ꓢꓸ ꓙꓵ ꓝꓲ ꓠꓽ ꓟ ꓪ ꓔꓲ ꓣꓱꓽ ꓡ ꓬꓲ ꓗꓪꓽ ꓫꓵꓽ ꓡ ꓬꓲ ꓧꓪꓸ ꓡꓰ ꓝꓲ ꓬꓲ ꓧꓪꓽ ꓗꓳ ꓡꓱ ꓕꓲ ꓑꓳ ꓗꓪ ꓠꓬ ꓟꓲ ꓠꓯ ꓕꓲ ꓑꓳ ꓗꓪ ꓡꓰ ꓕꓲ ꓑꓹ ꓤ ꓡꓰ ꓣꓳ ꓧꓪꓸ ꓡꓰ ꓐꓯ ꓥ ꓟꓲ ꓫꓵꓽ ꓗꓷ ꓗꓸ ꓠꓬ ꓢꓸ ꓙꓵ ꓓꓴ ꓗꓷ ꓡꓰ꓿ ꓖꓳ ꓡꓱ ꓠꓬꓲ ꓬꓰ-ꓢꓴ ꓦꓵꓻ ꓡ ꓟ ꓗꓪ ꓥ ꓟꓲ ꓓꓳꓽ ꓜꓳ ꓜꓳ ꓟꓽ ꓦꓵꓻ ꓡ ꓟ ꓪ ꓔꓲ ꓤ ꓗꓪ ꓟꓲ ꓓꓳꓽ ꓜꓳ ꓜꓳ ꓥ ꓟꓲ ꓟꓽ ꓡ ꓙꓱꓽ ꓤ ꓦꓲ ꓗꓪ ꓢꓲ ꓡ ꓥ꓿ ꓖꓳ ꓟ ꓑꓳꓸ ꓓꓴ ꓦ ꓕꓲ ꓒꓳꓹ ꓗꓪ ꓟꓽ ꓢꓸ ꓙꓵ ꓝꓲ ꓠꓽ ꓟ ꓦ ꓕꓲ ꓒꓳꓹ ꓧꓪꓸ ꓡꓰ ꓠꓽ ꓟ ꓡꓲ ꓗꓷ ꓠꓽ ꓟ ꓠꓲꓽ ꓢ ꓡꓯꓼ ꓔꓯ ꓧꓪꓸ ꓡꓰ ꓠꓽ ꓟ ꓬꓰ-ꓢꓴ ꓬꓲ ꓟꓬꓱꓽ ꓬꓲ ꓚꓱꓹ ꓥ꓿ ꓖꓳ ꓟ ꓑꓳꓸ ꓓꓴ ꓖꓳ ꓦꓵꓻ ꓡ ꓟ ꓥ ꓡꓳ ꓥ꓿ ꓖꓳ ꓠꓬꓲ ꓟ ꓕꓲ ꓟ ꓗꓪ ꓣꓳ ꓦꓵꓻ ꓡ ꓗꓷ ꓗꓸ ꓠꓬ ꓢꓲ ꓒꓽ ꓥ ꓟꓲ ꓣꓳ ꓔꓯ ꓟꓷꓽ ꓠꓷꓹ ꓝꓸ ꓘꓶꓽ ꓢꓲ ꓒꓽ ꓚꓬꓹ ꓕꓲ ꓧꓪ ꓡ ꓟ ꓔꓯ ꓟꓷꓽ ꓠꓷꓹ ꓝꓸ ꓔ ꓟ ꓥ꓿ ꓖꓳ ꓡꓱ ꓠꓬꓲꓸ ꓠꓬꓲꓸ ꓤ ꓗꓪ ꓐꓰ ꓕꓲ ꓡꓰ ꓢꓯꓼ ꓖꓶ ꓡꓰ ꓘꓳ ꓠꓯꓹ ꓫꓸ ꓟꓯ ꓕꓲ ꓗꓪ ꓞꓹ ꓥꓳ꓿ ꓠ ꓠꓹ ꓖꓶ ꓡ ꓢꓴ ꓮꓽ ꓙꓵ ꓢꓴ ꓔꓯ ꓪꓴ-ꓢ ꓥꓳ ꓙꓱ ꓗꓷ ꓝꓲ ꓪꓴꓽ ꓧꓪ꓿